ꓕꓲ ꓟꓵꓽ ꓕꓲ ꓟꓵꓽ ꓗꓪ ꓔꓬ ꓟ ꓬꓲꓼ ꓤ ꓠꓬꓲ ꓤ ꓐꓴˍ ꓐꓰ ꓒ ꓕꓲ ꓗꓪ ꓔꓬ ꓟ ꓛꓳꓽ ꓒꓯꓹ ꓛꓳ ꓤ ꓐꓴ ꓢꓷꓸ ꓡꓯꓽ ꓘꓳ ꓞꓳ ꓢꓴ ꓟꓳꓻ ꓡꓯꓽ ꓘꓳ ꓞꓳ ꓢꓴ ꓡꓯꓼ ꓫꓵ ꓫꓸ ꓕꓱ ꓓꓴ ꓗꓪ ꓐꓰ ꓫꓸ ꓕꓱ ꓙ ꓡꓯꓽ ꓘꓳˍ ꓟ ꓛꓳꓽ ꓒꓯꓹ ꓥ ꓟꓲ ꓕꓱ ꓡꓱ ꓙꓳˍ ꓥꓳ ꓥ꓿ ꓮ ꓡꓲ ꓡ ꓐꓯˍ ꓟꓲ ꓕꓱ ꓕꓲ ꓙꓵꓹ ꓗꓪ ꓣꓳꓽ ꓕꓲ ꓟ ꓛꓳꓽ ꓕꓲ ꓟ ꓙ ꓡꓯꓽ ꓘꓳ ꓓꓴ ꓬꓲ ꓙꓵꓹ ꓪꓴ-ꓢ ꓐꓯ ꓘꓶꓽ ꓗꓪ ꓐꓰ ꓖꓪ ꓙꓱ ꓡꓯꓽ ꓘꓳ ꓓꓴ ꓬꓲ ꓙꓵꓹ ꓘꓳ ꓣꓴ ꓟ ꓠꓬ ꓘꓶꓻ ꓗꓹ ꓛꓲ ꓠꓲꓹ ꓗꓪ ꓫꓵꓻ ꓓꓴ ꓙꓳˍ ꓡꓳ꓿ ꓮ ꓡꓲ ꓐꓯ ꓠꓬ ꓦꓬꓼ ꓠꓬꓲ ꓕꓲ ꓟ ꓠꓬ ꓧꓶꓸ ꓕꓯ ꓗꓳꓸ ꓡꓳꓸ ꓡ ꓟ ꓠꓬꓲꓽ ꓘꓳꓼ ꓟꓲꓸ ꓙꓰˍ ꓡꓰ ꓟꓽ ꓗꓷ ꓡꓰꓳ꓿ ꓥꓶˍ ꓟ ꓠꓻ ꓓꓱꓽ ꓠꓻ ꓧꓶ ꓠꓬ ꓟꓲ ꓠꓯ ꓗꓪ ꓮꓸ ꓙꓵ ꓬꓲꓼˍ ꓟ ꓡꓰ ꓐꓰ ꓕꓱ ꓡꓱ ꓗꓷ ꓡꓰ ꓟ ꓑꓶꓸ ꓓꓴ ꓜꓲꓽ ꓗꓸ ꓟꓽ ꓘꓳꓽˍ ꓟ ꓬꓲ ꓙꓵꓹ ꓗꓷ ꓡꓰ ꓥ ꓟꓲˍ ꓐꓰ ꓪꓴ-ꓢ ꓐꓯ ꓘꓶꓽ ꓢꓳˍ ꓟ ꓠꓬꓲ ꓣꓳꓽ ꓐꓱ ꓶ ꓮ ꓕꓯˍ ꓟꓲ ꓗꓸ ꓘꓳꓽ ꓓꓴ ꓒꓬꓱꓼ ꓡ ꓝꓲ꓾ ꓪꓴ-ꓢ ꓐꓯ ꓘꓶꓽ ꓢꓳˍ ꓟ ꓠꓬ ꓮ ꓕꓯˍ ꓟꓲ ꓗꓸ ꓘꓳꓽ ꓓꓴ ꓒꓬꓱꓼ ꓡ ꓝꓲ ꓐꓰ ꓕꓱ ꓡꓱ ꓢꓯꓼ ꓖꓶ ꓠꓲꓹ ꓫꓵˍ ꓡꓳ꓿ ꓠꓬꓲ ꓟꓲ ꓕꓱ ꓕꓲ ꓙꓵꓹ ꓗꓪ ꓣꓳꓽ ꓙ ꓡꓯꓽ ꓘꓳ ꓠꓲꓹ ꓫꓵˍ ꓟ ꓠꓬ ꓞꓳ ꓔꓱꓹ ꓬꓲ ꓫꓱꓹ ꓠꓬꓲ ꓮ ꓡꓲ ꓗꓹ ꓡ ꓐꓯˍ ꓟ ꓖꓳ ꓕꓲ ꓘꓶꓽ ꓗꓪ ꓐꓰ ꓙ ꓡꓯꓽ ꓘꓳ ꓠꓲꓹ ꓫꓵˍ ꓡꓳ꓿ ꓟꓲ ꓠꓯ ꓗꓪ ꓟꓬ ꓢꓶꓽ ꓠꓬꓲꓽ ꓐꓽ ꓙꓳˍ ꓟ ꓫꓱꓸ ꓡꓯꓽ ꓘꓳˍ ꓥꓳ꓿ ꓠꓸ ꓑꓳ ꓐꓯꓼ ꓡꓯꓼ ꓠꓬꓲꓽ ꓐꓽ ꓙꓳˍ ꓟ ꓫꓱꓸ ꓡꓯꓽ ꓘꓳˍ ꓥꓳ꓿ ꓡꓯ ꓐꓰ ꓞꓰꓹ ꓞꓰꓹ ꓙꓳˍ ꓟ ꓫꓱꓸ ꓡꓯꓽ ꓘꓳˍ ꓥꓳ꓿ ꓖꓳ ꓡꓱˍ ꓟꓲ ꓓꓵꓽ ꓙꓽ ꓚꓱꓹ ꓬꓲ ꓫꓵꓹ ꓙꓰ ꓟ ꓠꓬꓲ ꓢꓴ ꓪꓽ ꓠꓬ ꓫꓱꓸ ꓟꓽ ꓠ ꓕꓱ ꓡꓱ ꓗꓹ ꓐꓷ꓿ ꓖꓪ ꓙꓱ ꓜꓲꓼ ꓓꓴ ꓕꓲ ꓟ ꓗꓪ ꓠꓬꓲꓽ ꓞꓲ ꓣꓴ ꓛꓲ ꓜꓲꓼ ꓡꓯꓽ ꓘꓳ ꓕꓯ ꓕꓲ ꓟ ꓕꓲ ꓘꓶꓽ ꓕꓱ ꓕꓲ ꓟ ꓕꓲ ꓘꓶꓽ ꓕꓱ ꓮꓸ ꓟꓶꓽ ꓗꓪ ꓡꓰ ꓜꓯꓻ ꓟꓽ ꓠ ꓕꓱ ꓡꓱ ꓗꓷ ꓡꓰ ꓫꓵꓽ ꓥ ꓟꓲ ꓙꓳ ꓚꓰꓼ ꓥ ꓥ꓿ ꓟꓲ ꓠꓯ ꓗꓪ ꓣꓳꓽ ꓪꓽ ꓟꓬꓹ ꓣꓳ ꓟꓳꓻ ꓝꓳˍ ꓥ꓿ ꓕꓲ ꓐꓱ ꓠꓬ ꓬꓲ ꓒꓬꓱꓽ ꓮꓽ ꓘꓶꓸ ꓤ ꓟꓽ ꓐꓲ ꓐꓯˍ ꓟꓲ ꓠꓲꓹ ꓟ ꓟ ꓙꓲ ꓫꓵꓽˍ ꓟ ꓮ ꓡꓲ ꓐꓯ ꓬꓲ ꓧꓪꓽ ꓡꓰ ꓮꓽ ꓡ ꓑꓽ ꓤ ꓖꓶ ꓤ ꓠꓹ ꓕꓲ ꓧꓪ ꓟ ꓠꓲꓹ ꓟ ꓙꓲ ꓢꓴ ꓥ ꓟꓲ ꓮꓽ ꓘꓶꓸ ꓕꓱ ꓡꓱ ꓙꓳ ꓐꓷ꓿ ꓮꓳ ꓕꓲ ꓐꓱ ꓠꓬ ꓒꓬꓱꓽ ꓠꓽ ꓐꓬꓱ ꓐꓬꓱ ꓤ ꓗꓹ ꓟꓲ ꓠꓲꓹ ꓟ ꓟ ꓠꓶꓽ ꓟꓽ ꓓ꓾ ꓠꓲꓹ ꓟ ꓟ ꓡꓰ ꓥ ꓟꓲ ꓕꓱ ꓡꓱ ꓮꓽ ꓘꓶꓸ ꓟꓽ ꓙꓲˍ ꓟ ꓡ ꓞꓳ ꓥ ꓟꓲ ꓕꓱ ꓡꓱ ꓙꓳˍ꓾ ꓖꓳꓼˍ ꓟ ꓡ ꓞꓳ ꓥ ꓟꓲ ꓕꓱ ꓡꓱ ꓙꓳˍ꓿ ꓖꓳ ꓡꓱ ꓥ ꓟꓲ ꓢꓲꓽ ꓫꓬ ꓕꓳ ꓗꓪ ꓣꓳꓽ ꓡꓳꓸ ꓠꓬꓲ ꓕꓯ ꓠꓬ ꓥꓳꓽ ꓙꓱ ꓕꓳ ꓶ 21 ꓕꓱ 20 ꓗꓪ ꓐꓯ ꓕꓯ ꓠꓬ ꓪꓴ-ꓢ ꓠꓬ ꓠꓲꓹ ꓟ ꓔꓯ ꓞꓰꓻ ꓠꓬꓲ ꓢꓴ ꓥ ꓡꓳ ꓐꓰ ꓕꓱ ꓡꓱ ꓐꓯˍ꓿ ꓪꓴ-ꓢ ꓠꓬ ꓠꓲꓹ ꓟ ꓔꓯ ꓞꓰꓻ ꓢꓴ꓾ ꓠꓲꓹ ꓟ ꓔꓯ ꓢꓷꓸ ꓢꓴ꓾ ꓠꓲꓹ ꓟ ꓔꓯ ꓙꓽ ꓢꓴ ꓥ ꓡꓳ ꓐꓯˍ ꓟ ꓑꓶꓸ ꓓꓴ ꓮ ꓡꓲ ꓬꓰ ꓔꓬ ꓟꓲ ꓪꓴ-ꓢ ꓠꓬ ꓖꓳ ꓡꓱ ꓔꓲ ꓬꓲ ꓟꓲꓽ ꓬꓰ ꓔꓬ ꓐꓷ ꓐꓯˍ ꓟ ꓔꓯ ꓢꓴ ꓡꓰ ꓓꓻˍ ꓡꓳ꓿ ꓖꓳ ꓡꓱ ꓠꓬꓲ ꓞꓳ ꓔꓱꓹ ꓬꓲ ꓫꓱꓹ ꓬꓲ ꓪꓴꓸ ꓕꓲ ꓘꓶꓽ ꓗꓪ ꓣꓳ ꓢꓳ ꓙ ꓡꓯꓽ ꓘꓳ ꓠꓲꓹ ꓫꓵˍ ꓟ ꓠꓬ ꓞꓳ ꓔꓱꓹ ꓠꓬ ꓪꓴ-ꓢ ꓔꓯ ꓫꓸ ꓟꓳ ꓗꓴˍ ꓡꓳ ꓐꓯˍ ꓟ ꓔꓱꓹ ꓕꓲ ꓘꓶꓽ ꓥꓳ꓿ ꓕꓱ ꓟ ꓠꓯꓸ ꓵ ꓠꓹ ꓟ ꓐꓱ ꓶ ꓠꓬ ꓟꓴꓽ ꓖꓪ ꓕꓳ ꓶ 140 ꓕꓱ 13 ꓝꓲꓸ ꓗꓪ ꓠꓬ ꓕꓱ ꓡꓱ ꓐꓳ ꓔ ꓡꓳ꓿ ꓚꓵ ꓚꓵ ꓙꓵꓻ ꓫꓬꓹ ꓢꓴ ꓡꓰ ꓠꓴ ꓟꓲ ꓔꓯ ꓫꓸ ꓟꓳ ꓖꓶˍ ꓥꓳ꓿ ꓬꓲ ꓪꓽ ꓠꓬ ꓠꓴ ꓟꓲꓽ ꓙꓬ ꓗꓪ ꓔꓬ ꓟꓶˍ ꓥꓳ ꓕꓱ ꓡꓱ ꓐꓳ ꓔ ꓡꓳ꓿ ꓟꓲ ꓠꓯ ꓗꓪ ꓣꓳ ꓢꓯꓸ ꓔꓬ ꓟ ꓦꓲ ꓠꓯꓸꓼ ꓗꓪ ꓠꓬ ꓗꓹ ꓛꓲˍ ꓟ ꓦꓬꓼ ꓠꓬꓲ ꓖꓶ ꓙꓳˍ ꓥꓳ꓿ ꓠꓲꓹ ꓟ ꓫꓸ ꓠꓬꓲ ꓪꓴꓸ ꓓꓵ ꓥ ꓟꓽ ꓘꓴ ꓕꓱ ꓡꓱ ꓫꓵꓽ ꓦꓬꓼ ꓠꓬꓲ ꓥ ꓟꓲ ꓙꓳˍ꓿ ꓢꓲ ꓡꓲ ꓗꓹ ꓟ ꓦꓬꓼ ꓠꓬꓲˍ ꓟꓲ ꓙꓳˍ꓿ ꓫꓸ ꓙꓵ ꓟꓶꓽ ꓙꓴ ꓓꓴ ꓦꓬꓼ ꓠꓬꓲˍ ꓟꓲ ꓙꓳˍ꓿ ꓛꓲ ꓕꓱ ꓗꓪ ꓒꓴ ꓕꓸ ꓕꓸ ꓤ ꓐꓯ ꓟꓽ ꓥ ꓑꓯꓸ ꓑꓯꓸ ꓟ ꓕꓱ ꓗꓪ ꓕꓲ ꓕꓸ ꓤ ꓗꓷ ꓪ ꓟ ꓦꓬꓼ ꓠꓬꓲ ꓖꓶ ꓙꓳˍ꓿ ꓪꓴꓸ ꓓꓽ ꓗꓷ ꓗꓹ ꓛꓲ ꓕꓱ ꓗꓪ ꓔꓱꓹ ꓠꓬꓲ ꓖꓶ ꓒꓴ ꓒꓯꓼ ꓕꓲ ꓒꓯꓼ ꓗꓷ ꓟꓽ ꓙꓳ꓿ ꓙꓳ ꓒꓴ ꓞꓳ ꓦꓬꓼ ꓡꓱꓼ ꓠꓬꓲ ꓖꓶ ꓕꓲ ꓒꓯꓼ ꓡꓰ ꓚꓵꓽ ꓓꓳ ꓡ ꓟꓽ ꓓ ꓗꓹ ꓓ ꓮ ꓡꓳ ꓮ ꓡꓲ ꓟ ꓬꓰ ꓟ ꓕꓱ ꓡꓱ ꓫꓵꓽ ꓪꓴꓽ ꓧꓶˍ ꓟ ꓦꓬꓼ ꓠꓬꓲ ꓙꓳˍ꓿ ꓖꓳ ꓡꓱ ꓡ ꓐꓯˍ ꓟꓲ ꓣꓳ ꓪꓴ-ꓢ ꓤ ꓠꓱ ꓐꓴ ꓠꓬ ꓮ ꓡꓲ ꓗꓷ ꓡꓰˍ ꓟꓲ ꓣꓳ ꓠꓬ ꓪꓴ-ꓢ ꓠꓯꓸꓼ ꓗꓪ ꓠꓲꓹ ꓪꓴꓽ ꓓꓴ ꓗꓹ ꓛꓲ ꓓꓴ ꓪꓴ-ꓢ ꓔꓯ ꓫꓸ ꓟꓳ ꓗꓴꓸ ꓠꓹ ꓟ ꓮꓽ ꓘꓶꓸ ꓣꓳ ꓚꓬ ꓥ꓿ ꓖꓳ ꓡꓱ ꓠꓬꓲ ꓞꓳ ꓔꓱꓹ ꓠꓬ ꓪꓴ-ꓢ ꓔꓯ ꓫꓸ ꓟꓳ ꓗꓪ ꓡꓳ꓿ ꓕꓱ ꓟ ꓠꓬ ꓪꓴ-ꓢ ꓬꓲ ꓤ ꓠꓱ ꓐꓴ ꓟꓷꓽ ꓠꓷꓹ ꓘꓶꓽ ꓗꓪ ꓐꓰ ꓣꓶꓸ ꓓꓳ ꓡ ꓟ ꓘꓶꓽ ꓥ ꓪ꓿ ꓮ ꓡꓲꓳ ꓫꓵꓽ ꓦꓬꓼ ꓠꓬꓲ ꓔꓳꓹ ꓜꓳꓽˍ ꓟꓲ ꓠꓯ ꓞꓲꓹ ꓟ ꓦꓬꓼ ꓠꓬꓲ ꓔꓳꓹ ꓜꓳꓽˍ ꓟꓲ ꓡꓯꓹ ꓟ ꓦꓬꓼ ꓠꓬꓲ ꓔꓳꓹ ꓜꓳꓽˍ ꓟꓲ ꓕꓱ ꓡꓱ ꓫꓵꓽ ꓥꓶˍ ꓟ ꓦꓬꓼ ꓠꓬꓲ ꓔꓳꓹ ꓜꓳꓽˍ ꓟꓲ ꓣꓳ ꓠꓲꓹ ꓟ ꓚꓲ ꓗꓪ ꓐꓰ ꓪꓴ-ꓢ ꓔꓯ ꓫꓸ ꓟꓳ ꓐꓯ ꓗꓴˍ ꓟ ꓠꓽ ꓮꓽ ꓘꓶꓸ ꓒꓵꓽˍ ꓟ ꓕꓲ ꓫꓵꓽ ꓥꓳ꓿ ꓗꓳ ꓡꓳ ꓡ ꓟ 1958 ꓘꓳ ꓖ ꓡꓯꓼ ꓖ ꓙꓲ ꓗꓪ ꓦ ꓡꓱ ꓢꓴ ꓕꓲ ꓜꓴꓻ ꓔꓯ ꓐꓱ ꓓꓴꓽ ꓗꓪ ꓐꓱ ꓠ ꓗꓷ ꓡꓰꓳ ꓐꓯˍ꓿ ꓐꓱ ꓓꓴꓽ ꓗꓪ ꓐꓱ ꓠ ꓗꓷ ꓡꓰ ꓕꓯ ꓬꓲ ꓪꓽ ꓠꓲꓹ ꓟ ꓠꓯꓸꓼ ꓗꓪ ꓪꓴ-ꓢ ꓔꓯ ꓫꓸ ꓟꓳˍ ꓟ ꓐꓰ ꓪꓴ-ꓢ ꓔꓯ ꓪꓽ ꓘꓴˍ ꓟ ꓕꓱ ꓡꓱ ꓬꓰ ꓔꓬ ꓕꓯ ꓖꓳ ꓗꓪ ꓬꓲ ꓐꓽ ꓗꓪ ꓟꓯꓼ ꓢꓲꓽ ꓒ ꓓꓽ ꓟ ꓠꓬ ꓮ ꓡꓲ ꓐꓯˍ ꓐꓯ ꓕꓯ ꓠꓬ ꓮ ꓙꓳ ꓞꓳ ꓟꓯꓹ ꓕꓲ ꓜꓴꓻ ꓮ ꓡꓲ ꓟꓯꓼ ꓐꓱ ꓔ ꓥ ꓕꓱ ꓡꓱ ꓐꓯˍ ꓙꓳ꓿ ꓠꓲ ꓞꓹ ꓣꓳ ꓓꓳ ꓩꓴ ꓕꓲ ꓫꓵꓽ ꓞꓳ ꓟꓯꓹ ꓫꓵꓽ ꓓꓴ ꓣꓳ ꓐꓱ ꓡ ꓥ ꓕꓱ ꓡꓱ ꓐꓯˍ ꓙꓳ꓿ ꓪꓴ-ꓢ ꓔꓯ ꓫꓸ ꓟꓳ ꓘꓶꓽ ꓑꓶꓸ ꓓꓴ ꓪꓴ-ꓢ ꓟꓲ ꓓꓳꓽ ꓓꓳ ꓡ ꓟ ꓕꓱ ꓡꓱ ꓙꓳˍ ꓐꓷˍ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓪꓴ-ꓢ ꓔꓯ ꓫꓸ ꓟꓳˍ ꓟ ꓕꓱ ꓟ ꓠꓬ ꓬꓲꓼ ꓤ ꓠꓬꓲ ꓤ ꓐꓴ ꓟꓶꓽ ꓞ ꓐꓹ ꓕꓽ ꓡꓰ ꓟꓽ ꓥ ꓐꓷˍ꓿ ꓟꓲꓽ ꓔꓲ ꓔꓬ ꓕꓯˍ ꓟꓲ ꓟꓶꓽ ꓦ ꓜꓲꓼˍ ꓕꓯ ꓥ ꓟꓲ ꓪꓴ-ꓢ ꓔꓯ ꓫꓸ ꓟꓳ ꓐꓯ ꓠꓹ ꓟ ꓠꓽ ꓮꓽ ꓘꓶꓸ ꓣꓳ ꓚꓬꓹ ꓐꓷˍ꓿ ꓝꓲ ꓓꓴ ꓕꓳ ꓶ 16 ꓕꓱ 16 ꓐꓰ 30 ꓝꓲꓸ ꓗꓪ ꓠꓬ ꓒꓳ-ꓡꓳˍ ꓐꓰ ꓫꓲ-ꓡ ꓔꓯ ꓐꓱ ꓓꓴꓽ ꓗꓪ ꓐꓱ ꓔ ꓡꓳ ꓕꓱ ꓡꓱ ꓐꓯˍ꓿ ꓮ ꓡꓲꓳ ꓐꓯ ꓠꓬ ꓓꓽ ꓫꓵ ꓠꓲꓽ ꓓꓯꓹ ꓟ ꓤ ꓟꓶ ꓡꓯꓸ ꓕꓲ ꓣꓳ ꓬꓲ ꓠꓲꓽ ꓟ ꓮꓽ ꓚꓵ ꓬꓰ-ꓢꓴ ꓟꓲ ꓗꓪ ꓐꓰ ꓖꓼ ꓓꓳ ꓗꓷ ꓕꓯ ꓖꓳ ꓗꓪ ꓟ ꓬꓲ ꓢꓲ ꓒꓽ ꓠꓬ ꓒꓴ ꓚꓱꓹ ꓐꓬ ꓡꓰꓳ꓾ ꓫꓵꓻ ꓚꓱꓹ ꓐꓬ ꓡꓰꓳ꓾ ꓶꓻ ꓡꓯꓼ ꓬꓰ ꓟꓽ ꓠꓺꓳ꓿ ꓖꓳ ꓟ ꓑꓶꓸ ꓓꓴ ꓒꓳ-ꓡꓳˍ ꓐꓰ ꓫꓲ-ꓡ ꓔꓯ ꓠꓬ ꓑꓰꓹ ꓠ ꓑꓰꓹ ꓓꓶꓽ ꓠ ꓓꓶꓽ ꓮ ꓡꓲ ꓐꓯ ꓟꓽ ꓠꓺꓳ꓿ ꓟꓽ ꓫꓵ ꓓꓽ ꓖꓽ ꓓꓶꓽ ꓖꓶ ꓢꓲ ꓙꓳ ꓐꓱ ꓓꓳꓽ ꓞꓳ ꓐꓰ ꓗꓷ ꓗꓷꓳ ꓐꓯ꓿ ꓖꓳ ꓡꓱ ꓥ ꓟꓲ ꓒꓳ-ꓡꓳ ꓐꓰ ꓫꓵ-ꓡ ꓠꓬꓲ ꓪꓴ-ꓢ ꓠꓯꓸꓼ ꓗꓪ ꓫꓸ ꓟꓳ ꓠꓲꓹ ꓗꓪ ꓐꓰ ꓪꓴ-ꓢ ꓔꓯ ꓫꓱꓸ ꓖꓶ ꓕꓯ ꓐꓱ ꓓꓴꓽ ꓮꓽ ꓙꓵ ꓥ ꓟꓲ ꓓꓵ ꓡ ꓢꓲ ꓠꓲ ꓐꓱ ꓓꓴꓽ ꓗꓹ ꓘꓶꓽ ꓥ ꓟꓲ ꓮꓽ ꓙꓵ ꓒꓴ ꓡꓰ ꓕꓯ ꓠꓬ ꓮ ꓡꓲ ꓗꓷ ꓡꓰ ꓪ꓿ ꓪꓴ-ꓢ ꓟꓲ ꓓꓳꓽ ꓓꓳ ꓡ ꓡꓳ꓿ ꓖꓳ ꓗꓪ ꓐꓱ ꓓꓴꓽ ꓙꓵꓽ ꓢꓲ ꓒꓽ ꓥ ꓟꓲ ꓢꓲ ꓒꓽ ꓬꓰ-ꓢꓴ ꓙꓲ-ꓢꓴ ꓔꓯ ꓢꓷꓸˍ ꓟ ꓒꓬꓱꓼ ꓡ ꓡꓳ ꓐꓰ ꓕꓱ ꓡꓱ ꓐꓳ ꓔ ꓟ ꓥꓳ꓿ ꓖꓳ ꓡꓱ ꓠꓬꓲ ꓣꓳ ꓪꓴ-ꓢ ꓤ ꓠꓱ ꓕꓲ ꓣꓳ ꓠꓬ ꓪꓴ-ꓢ ꓔꓯ ꓫꓱꓸ ꓖꓶˍ ꓟ ꓥ ꓠꓬꓲ ꓪꓴ-ꓢ ꓔꓯ ꓔꓲ ꓖꓶˍ ꓟ ꓪꓴ-ꓢ ꓐꓯ ꓘꓶꓽ ꓢꓳˍ ꓟ ꓪꓴ-ꓢ ꓔꓯ ꓫꓸ ꓟꓳˍ ꓟ ꓫꓱꓸ ꓤ ꓡꓯꓽ ꓘꓳˍ ꓟ ꓕꓱ ꓟ ꓠꓬ ꓣꓳ ꓪꓴ-ꓢ ꓤ ꓠꓱ ꓐꓴ ꓬꓰ ꓓꓴ ꓟꓲꓽ ꓥ ꓐꓷ ꓐꓯˍ ꓟ ꓔꓯ ꓟꓳꓸ ꓣꓳ ꓡꓳꓸ ꓟꓳ ꓓ ꓥ꓿ ꓠꓬꓲꓸ ꓟꓲ ꓘꓳ-ꓪꓲ 19 ꓥ ꓠꓬ ꓐꓱꓼ ꓟꓵ ꓠꓻ ꓫꓵꓽ ꓕꓱ ꓟ ꓠꓬ ꓕꓲ ꓟꓲ ꓠꓯ ꓗꓪ ꓒꓬꓱ ꓙꓰ ꓔꓬ꓾ ꓞꓳ ꓫꓵꓽ ꓥ ꓕ ꓑꓳꓸ ꓗꓪ ꓒꓬꓱ ꓙꓰ ꓔꓬ꓾ ꓠꓻ ꓢꓴ ꓗꓪ ꓐꓯ ꓖꓴ ꓟꓽ ꓓ꓾ ꓫꓵꓻ ꓢꓴ ꓗꓪ ꓐꓯ ꓖꓴ ꓟꓽ ꓓ꓿ ꓖꓳ ꓡꓱˍ ꓟꓲ ꓕꓱ ꓟ ꓠꓯꓸꓼ ꓗꓪ ꓡꓳꓽ ꓟꓲꓽ ꓟꓵꓽ ꓗꓪ ꓛꓲ ꓟꓵꓽ ꓗꓪˍ ꓟꓲ ꓪꓴ-ꓢ ꓟꓲꓽ ꓬꓰ ꓢꓴ ꓟꓸ ꓒ ꓐꓴ ꓮꓽ ꓘꓶꓸ ꓫꓵꓻˍ ꓐꓯˍ꓿ ꓖꓳ ꓡꓱˍ ꓟꓲ ꓬꓲ ꓪꓽ ꓠꓬ ꓪꓴ-ꓢ ꓔꓬ ꓗꓪ ꓬꓲꓼ ꓙꓰˍ ꓫꓵꓽ ꓥꓳ ꓡꓯ꓿ ꓠꓻ ꓫꓵꓽ ꓕꓱ ꓟ ꓔꓯ ꓠꓬ ꓮꓽ ꓟˍ ꓟꓲ ꓗꓽ ꓟꓽ ꓐ ꓡꓳ ꓐꓯꓳ ꓥꓳ꓿ ꓣꓳ ꓔꓯ ꓠꓷꓼ ꓡ ꓠꓬ ꓮ ꓡꓲ ꓥ ꓟꓲ ꓣꓳ ꓠꓯꓸꓼ ꓗꓪ ꓟꓽ ꓓ ꓟꓽ ꓢ ꓕꓱ ꓡꓱ ꓓꓵꓽ ꓡ ꓢꓲ ꓐꓱꓼ ꓟꓵ ꓢꓯꓼ ꓐꓽ ꓢꓴ ꓠꓻ ꓫꓵꓽ ꓓꓽ ꓟ ꓙꓳ ꓢꓴ ꓠꓬꓲ ꓚꓵ ꓚꓵ ꓕꓱ ꓡꓱ ꓫꓵꓽˍ ꓟ ꓔꓯ ꓡꓳꓸ ꓟꓳꓻ ꓓ ꓥ꓿ ꓮꓽ ꓟꓲ ꓕꓯ ꓕꓳ ꓶ ꓚꓳꓹ ꓐꓳ ꓔ ꓟ ꓕꓲ ꓚꓳꓹ ꓔꓯ ꓥꓪ ꓟꓳꓻˍ ꓠꓯ ꓞꓲꓼ ꓢꓲ ꓒꓽ ꓕꓲ ꓜꓴꓻ ꓓꓽ ꓟ ꓠꓲ ꓕꓳ ꓶ ꓕꓲ ꓒꓯꓹ ꓕꓱ ꓡꓱ ꓐꓳ ꓔ ꓖꓳ ꓗꓪ ꓡꓰ ꓐꓳ ꓔ ꓥ ꓐꓯ ꓕꓯ ꓠꓬ ꓥꓪ ꓠꓴꓽ ꓠꓬ ꓠꓯ ꓞꓲꓼ ꓢꓲ ꓒꓽ ꓟꓽ ꓥ꓿ ꓠꓯ ꓞꓲꓼ ꓢꓲ ꓒꓽ ꓓꓽ ꓟ ꓠꓬ ꓬꓰ-ꓢꓴ ꓢꓲ ꓥ꓿ ꓥꓪ ꓠꓴꓽ ꓠꓬ ꓠꓯ ꓞꓲꓼ ꓖꓶ ꓢꓴ ꓟꓽ ꓥ꓿ ꓠꓯ ꓞꓲꓼ ꓕꓱ ꓟ ꓠꓬ ꓪꓽ ꓘꓴˍ ꓟ ꓢꓲ ꓥ ꓐꓰ ꓕꓱ ꓡꓱ ꓐꓳ ꓔ ꓟ ꓐꓯ ꓘꓶꓽ ꓥ ꓟꓲ ꓡꓳꓸ ꓟꓳˍ ꓥ꓿ ꓖꓳ ꓡꓱ ꓠꓬꓲ ꓟꓲ ꓠꓯ ꓗꓪ ꓮ ꓡꓲꓳ ꓫꓵꓽ ꓒꓬꓱꓼ ꓡ ꓟꓲ ꓬꓲꓼ ꓤ ꓠꓬꓲ ꓤ ꓐꓴ ꓣꓳ ꓠꓬ ꓪꓴ-ꓢ ꓠꓯꓸꓼ ꓗꓪ ꓔꓬ ꓢꓲ ꓬꓲ ꓔꓯ ꓫꓸ ꓟꓳ ꓗꓳꓸ ꓟ ꓠꓲꓹ ꓟ ꓙꓳ ꓠ ꓗꓹ꓿ ꓮ ꓡꓲ ꓐꓯ ꓠꓬ ꓣꓳ ꓪꓴ-ꓢ ꓤ ꓠꓱ ꓐꓴ ꓙꓰ ꓖꓴ꓾ ꓣꓳ ꓪꓴ-ꓢ ꓤ ꓠꓱ ꓐꓴ ꓠꓲꓹ ꓟ ꓪꓴꓽ ꓖꓴ꓾ ꓪꓴ-ꓢ ꓤ ꓠꓱ ꓐꓴ ꓥꓳ ꓡꓳꓸ ꓓꓴ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓡꓰ ꓥ ꓡꓳ ꓥ꓿ ꓖꓳ ꓟ ꓑꓳꓸ ꓓꓴ ꓠꓯ ꓞꓲꓼ ꓟꓲ ꓜꓽ ꓛꓲˍ ꓥꓳ꓿ ꓖꓳ ꓡꓱ ꓟꓲ ꓬꓲ ꓓꓽ ꓟ ꓠꓬ ꓪꓴ-ꓢ ꓔꓯ ꓣꓳ ꓪꓽ ꓪꓴꓽ ꓘꓴˍ ꓟ ꓕꓱ ꓟ ꓥꓳ ꓥ꓿ ꓮꓽ ꓧꓳꓹ ꓐꓯ ꓟꓽ ꓠ ꓕꓲ ꓣꓳ ꓠꓬ ꓧꓪꓽ ꓗꓴ ꓓꓴ ꓡꓳꓹ ꓬꓰˍ ꓟꓲ ꓪꓴ-ꓢ ꓫꓸ ꓟꓳ ꓠꓴ ꓔꓬ ꓗꓪ ꓝꓮꓲ ꓕꓲ ꓪꓺꓼ ꓬꓲ ꓫꓵꓽ ꓬꓲꓼ ꓙꓬ ꓟ ꓑꓳꓸ ꓓꓴ ꓪꓴ-ꓢ ꓫꓸ ꓟꓳ ꓕꓱ ꓡꓱ ꓐꓯ ꓠ ꓗꓹ ꓪ ꓡꓰ ꓗꓹ꓿ ꓮ ꓡꓲ ꓐꓰ ꓪꓴ-ꓢ ꓠꓯꓸꓼ ꓗꓪ ꓔꓬ ꓢꓴ ꓔꓱꓹ ꓜꓳꓽˍ ꓟ ꓡ ꓞꓳ ꓠꓬꓲ ꓕꓱ ꓡꓱ ꓫꓵꓽ ꓠꓲꓹ ꓟ ꓕꓱ ꓡꓱ ꓫꓵꓽ ꓐꓯ ꓘꓶꓽ ꓣꓳ ꓠꓯꓸꓼ ꓗꓪ ꓮ ꓕꓯꓽ ꓟꓲ ꓓꓳ ꓡ ꓝꓲ ꓠ ꓗꓹ ꓐꓷ ꓥ꓿ ꓖꓳ ꓡꓱ ꓠꓬꓲ ꓔꓱꓹ ꓜꓳꓽˍ ꓟ ꓡ ꓞꓳ ꓠꓬ ꓠꓲꓹ ꓟ ꓖꓶ ꓟꓽ ꓐꓬ ꓡꓰ꓿ ꓮ ꓡꓲ ꓫꓵꓽ ꓦꓬꓼ ꓠꓬꓲ ꓔꓳꓹ ꓜꓳꓽˍ ꓟꓲ ꓠꓲꓹ ꓟ ꓟꓽ ꓐꓬ ꓡꓰ ꓝꓲ꓿ ꓠꓬꓲꓸ ꓟꓲ ꓕꓱ ꓡꓱ ꓫꓵꓽ ꓦꓬꓼ ꓠꓬꓲ ꓔꓳꓹ ꓜꓳꓽ ꓕꓯ ꓣꓳ ꓠꓬ ꓢꓴ ꓐꓲ ꓪꓽ ꓘꓴ ꓙ ꓥ꓿ ꓖꓳ ꓕꓲ ꓣꓳ ꓠꓹ ꓟ ꓐꓯ ꓣꓳ ꓬꓲ ꓜꓴꓻ ꓜꓴ ꓪꓽ ꓘꓴ ꓙ ꓧꓳ ꓥ꓿ ꓕꓱ ꓗꓪ ꓕꓱ ꓡꓱ ꓗꓹ ꓙꓳ ꓬꓲ ꓜꓴꓻ ꓜꓴ ꓐꓯ ꓟꓸ ꓣꓳ ꓪꓽ ꓘꓴ ꓙ ꓧꓳ꓿ ꓣꓳ ꓚꓲ ꓛꓬ ꓐꓱ ꓶˍ ꓟꓲ ꓪꓽ ꓘꓴ꓾ ꓢꓴ ꓐꓱ ꓶˍ ꓟꓲ ꓪꓽ ꓘꓴ꓿ ꓕꓱ ꓡꓱ ꓫꓵꓽ ꓦꓬꓼ ꓠꓬꓲ ꓗꓪ ꓪꓽ ꓘꓴˍ ꓟ ꓠꓯꓸꓼ ꓗꓪ ꓮꓽ ꓘꓶꓸ ꓐꓰ ꓟꓬꓱꓽ ꓬꓰˍ ꓟ ꓕꓲ ꓫꓵꓽ ꓡꓰ ꓐꓰ ꓡꓳꓸ ꓟꓳˍ ꓥ꓿ ꓠꓬ ꓮꓽ ꓢꓴ ꓐꓯˍ ꓡꓰ ꓕꓱ ꓡꓱ ꓫꓵꓽ ꓦꓬꓼ ꓠꓬꓲ ꓗꓪ ꓫꓸ ꓟ ꓟꓶꓽ ꓟ ꓔꓳꓹ ꓜꓳꓽˍ ꓟ ꓦꓬꓼ ꓠꓬꓲ ꓠꓯꓸꓼ ꓗꓪ ꓖꓳ ꓐꓳ ꓔ ꓐꓳ ꓫꓱꓸ ꓤ ꓡꓯꓽ ꓘꓳˍ ꓟ ꓫꓵꓻ ꓟꓲ ꓕꓯ ꓗꓪ ꓡꓴꓽ ꓘꓴꓹ ꓗꓪ ꓟꓸ ꓒ ꓬꓰ-ꓢ ꓠꓬ ꓕꓱ ꓡꓱ ꓫꓵꓽ ꓬꓲ ꓜꓴꓻ ꓗꓪ ꓧꓳꓽ ꓢꓲ ꓠꓲ ꓫꓸ ꓤ ꓟꓶ ꓤ ꓢꓴ ꓔꓯ ꓔꓳꓹ ꓙ ꓡꓯꓽ ꓘꓳˍ ꓟ ꓮꓽ ꓘꓶꓸ ꓕꓱ ꓡꓱ ꓬꓰ ꓔꓬ ꓟ ꓔꓯ ꓡꓳꓸ ꓟꓳˍ꓿ ꓖꓳ ꓡꓱ ꓠꓬꓲ ꓕꓱ ꓡꓱ ꓫꓵꓽ ꓦꓬꓼ ꓠꓬꓲ ꓗꓪ ꓠꓬ ꓣꓳ ꓥ ꓟꓲ ꓟꓳꓻ ꓘꓴ ꓠ ꓔ ꓮ ꓡꓲ ꓟ ꓫꓸ ꓔꓬ ꓮ ꓡꓲ ꓟ ꓢꓯꓼ ꓐꓽ ꓔꓬ ꓟ ꓟꓳꓻ ꓘꓴ ꓢꓲ ꓣꓳ ꓟꓽ ꓐ ꓡ ꓥ ꓟꓲ ꓟꓽ ꓥ꓿ ꓚꓳ ꓒꓯꓹ ꓔꓯ ꓘꓴ ꓖꓴ ꓡꓯꓽ ꓘꓳ ꓕꓱ ꓡꓱ ꓫꓵꓽ ꓟꓲꓽ ꓗꓪ ꓟꓲ ꓮꓽ ꓘꓶꓸ ꓣꓱꓽ ꓬꓯꓼˍ ꓟ ꓕꓲ ꓫꓵꓽ ꓥꓳ꓿ ꓖꓳ ꓡꓱ ꓠꓬꓲ ꓣꓳ ꓪꓴ-ꓢ ꓤ ꓠꓱ ꓐꓴ ꓠꓬꓲ ꓮ ꓡꓲ ꓗꓷ ꓡꓰ ꓥ ꓟꓲ ꓪꓴ-ꓢ ꓠꓯꓸꓼ ꓗꓪ ꓫꓸ ꓟꓳˍ ꓟ ꓠꓲꓹ ꓟ ꓠꓬꓲ ꓣꓳ ꓠ ꓗꓹ ꓐꓷ꓿ ꓮ ꓟꓶ ꓕꓱ ꓕꓲ ꓝꓲꓸ ꓣꓳ ꓡꓳ ꓟꓲꓽ ꓟꓵꓽ ꓗꓪ ꓠꓬ ꓮꓽ ꓘꓶꓸ ꓫꓸ ꓙꓵ ꓔꓬ ꓟ ꓕꓲ ꓝꓲꓸ ꓗꓷ ꓡꓰꓳ꓿ ꓮꓸ ꓕꓽ ꓢꓲ ꓜꓱꓼ ꓗꓪ ꓚ ꓔꓬ ꓟ ꓪꓴꓸ ꓙꓴꓽ ꓕꓱ ꓡꓱ ꓗꓷ ꓡꓰꓳ ꓐꓯˍ꓿ ꓒꓴ ཚꓳꓽ ꓦꓲ ꓗꓪ ꓙꓰ ꓡꓰ ꓠꓲ ꓟꓲ ꓕꓶꓻ ꓝꓮꓲ ꓠ ꓡꓳ꓿ ꓠꓴ ꓔꓯ ꓡꓰ ꓒꓴ ꓡꓯ ꓮꓽ ꓘꓶꓸ ꓟꓽ ꓕꓵꓼ ꓡ꓿ ꓝꓮꓲ ꓠꓬ ꓮꓳ-ꓢꓲ-ꓙꓲ ꓬꓲ ꓕꓴꓽ ꓟꓽ ꓥ ꓢꓯꓼ ꓦ ꓕꓴꓽ ꓠꓻ ꓓꓴ ꓟ ꓑꓳꓸ ꓓꓴ ꓢꓯꓼ ꓦ ꓕꓴꓽ ꓣꓴ ꓡꓰ ꓠꓲ ꓟꓲ ꓕꓶꓻ ꓝꓮꓲ ꓠ ꓔ꓿ ꓝꓮꓲ ꓠꓬ ꓣꓳ ꓫꓵꓽ ꓤ ꓧꓪ ꓤ ꓕꓲ ꓣꓳ ꓟ ꓧꓪꓽ ꓗꓴꓷ ꓓꓱꓽ ꓡꓳꓹ ꓬꓰ ꓡꓰ ꓫꓵꓻ ꓟꓳ ꓣꓴ ꓡꓰ ꓠꓲ ꓟꓲ ꓕꓶꓻ ꓝꓮꓲ ꓠ ꓔ꓿ ꓮ ꓡꓳ ꓦꓬꓼ ꓠꓬꓲ ꓕꓱ ꓟ ꓠꓽ ꓘꓶꓻ ꓬꓰ ꓫꓸ ꓡꓰꓳ ꓕꓱ ꓡꓱ ꓐꓯ ꓔꓬ꓿ ꓖꓳ ꓡꓱ ꓠꓬꓲ ꓮ ꓡꓲꓳ ꓫꓵꓽ ꓦꓬꓼ ꓠꓬꓲ ꓔꓳꓹ ꓜꓳꓽˍ ꓟꓲ ꓣꓳ ꓪꓴ-ꓢ ꓤ ꓠꓱ ꓐꓴ ꓣꓳ ꓠꓲꓹ ꓟ ꓠꓯꓸꓼ ꓗꓪ ꓕꓯ ꓟꓲ ꓙꓳ ꓠꓯꓹ ꓟ ꓠꓬ ꓪꓴ-ꓢ ꓔꓯ ꓫꓸ ꓟꓳ ꓠꓲꓹ ꓕꓱ ꓟ ꓮ ꓡꓲ ꓗꓷ ꓡꓰˍ ꓟꓲ ꓢꓯꓼ ꓐꓽˍ ꓟ ꓔꓳꓹ ꓜꓳꓽˍ ꓟꓲ ꓢꓯꓼ ꓙꓳˍ ꓟ ꓔꓳꓹ ꓜꓳꓽˍ ꓟꓲ ꓮ ꓡꓲꓳ ꓫꓵꓽ ꓦꓬꓼ ꓠꓬꓲ ꓔꓳꓹ ꓜꓳꓽˍ ꓟꓲ ꓪꓴ-ꓢ ꓤ ꓠꓱ ꓐꓴ ꓠꓬ ꓣꓳ ꓠꓲꓹ ꓟ ꓗꓪ ꓐꓰ ꓮ ꓡꓲ ꓗꓷ ꓡꓰˍ ꓟꓲ ꓪꓴ-ꓢ ꓫꓸ ꓟꓳ ꓣꓳ ꓠꓬ ꓕꓱ ꓡꓱ ꓓꓰ ꓐꓯ ꓗꓴ ꓙꓲꓽ ꓙꓳ ꓥ꓿ ꓖꓳ ꓡꓱ ꓠꓬꓲ ꓔꓱꓹ ꓜꓳꓽ ꓢꓴ ꓠꓬ ꓪꓴ-ꓢ ꓔꓯ ꓫꓸ ꓟꓳˍ ꓟ ꓮ ꓕꓯꓽ ꓟꓲ ꓙꓳˍ ꓟꓽ ꓐꓬ ꓡꓰ ꓥ꓿ ꓖꓳ ꓡꓱ ꓠꓬꓲ ꓣꓳ ꓪꓴ-ꓢ ꓤ ꓠꓬꓲ ꓟꓳ ꓠꓬ ꓮ ꓡꓲ ꓗꓷ ꓡꓰˍ ꓟꓲ ꓣꓳ ꓠꓲꓹ ꓟ ꓟꓽ ꓐꓬ ꓡꓰ꓿ ꓮ ꓡꓲ ꓐꓯ ꓠꓬ ꓔꓱꓹ ꓜꓳꓽˍ ꓟ ꓡ ꓞꓳ ꓠꓬ ꓪꓴ-ꓢ ꓔꓬ ꓗꓪ ꓛꓲ ꓬꓰˍ ꓥꓳ ꓕꓱ ꓡꓱ ꓐꓯˍ ꓥ꓿ ꓐꓯ ꓠꓲꓹ ꓫꓵˍ ꓟ ꓠꓬ ꓢꓲ ꓒꓽ ꓔꓯ ꓟꓳꓻ ꓪ ꓥꓳ꓿ ꓖꓳ ꓡꓱ ꓠꓬꓲ ꓟꓽ ꓔꓱꓹ ꓟꓽ ꓜꓳꓽˍ ꓟ ꓬꓰ ꓢꓴ ꓠꓬ ꓮ ꓡꓲ ꓥ ꓟꓲ ꓪꓴ-ꓢ ꓟꓵꓽ ꓗꓪ ꓠꓬ ꓛꓲ ꓟꓽ ꓓ ꓐꓷ꓿ ꓖꓳ ꓡꓱ ꓠꓬꓲ ꓪꓴ-ꓢ ꓔꓯ ꓫꓸ ꓟꓳˍ ꓟ ꓠꓬ ꓪꓽ ꓘꓴ ꓘꓶꓽ ꓕꓲ ꓟ ꓔꓯ ꓥ ꓢꓲꓽ ꓐꓷˍ ꓟ ꓥ ꓕꓲ ꓕꓱ ꓗꓪ ꓕꓲ ꓕꓲ-ꓢ-ꓡꓳ-ꓠꓲ-ꓬ ꓕꓳ ꓥꓪꓽ ꓕꓱ ꓗꓪ ꓒꓳ-ꓡꓳ ꓠꓬ ꓮ ꓡꓲ ꓐꓯˍ ꓐꓯ ꓕꓯ ꓠꓬ ꓕꓲ ꓕꓲ-ꓢ-ꓡꓳ-ꓠꓲ-ꓬ ꓕꓳ ꓥꓪꓽ ꓕꓱ 16 ꓝꓲꓸ ꓗꓪ ꓕꓱ ꓡꓱ ꓐꓯˍ꓾ 5 ꓕꓱ 16 ꓝꓲ꓾ ꓮ ꓕꓯˍ ꓟꓲ ꓗꓹ ꓛꓲ ꓟꓽ ꓠꓽ ꓠ ꓪꓽ ꓘꓴ꓾ ꓮꓸ ꓫꓵ ꓗꓪˍ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓙꓲ-ꓢꓴ ꓬꓰ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥꓳ꓿ ꓖꓳ ꓡꓱ ꓠꓬꓲ ꓣꓳ ꓕꓱ ꓡꓱ ꓫꓵꓽ ꓫꓸ ꓟꓳ ꓠꓲꓹ ꓟ ꓕꓱ ꓟ ꓟꓲ ꓪꓽ ꓘꓴ ꓘꓶꓽ ꓕꓲ ꓟ ꓓꓰ ꓥ ꓐꓷ꓿ ꓢꓲ ꓡꓲ ꓟ ꓗꓹ ꓛꓲ ꓟ ꓪꓽ ꓘꓴ ꓟ ꓕꓱ ꓡꓱ ꓫꓵꓽ ꓮꓽ ꓙꓵ ꓟ ꓠꓬ ꓪꓴ-ꓢ ꓔꓯ ꓐꓯ ꓖꓶ ꓠ ꓗꓹ ꓟ ꓕꓲ ꓫꓵꓽ ꓥꓳ ꓐꓯ꓿ ꓖꓳ ꓡꓱ ꓠꓬꓲ ꓕꓱ ꓡꓱ ꓫꓵꓽ ꓠꓲꓹ ꓟ ꓙꓳ ꓡ ꓠꓹ ꓟ ꓐꓱ ꓶ ꓠꓬ ꓣꓳ ꓠꓬ ꓮ ꓡꓲ ꓖꓽ ꓟꓲ ꓪꓴ-ꓢ ꓬꓲ ꓔꓱꓹ ꓚꓵ ꓟ ꓔꓯ ꓗꓪ ꓟꓽ ꓦꓰꓼ ꓟꓽ ꓓ ꓐꓷ ꓐꓯ ꓟ ꓔꓯ ꓕꓱ ꓡꓱ ꓡꓳꓸ ꓟꓳ ꓥ꓿ ꓖꓳ ꓟ ꓑꓶꓸ ꓓꓴ ꓔꓱꓹ ꓜꓳꓽ ꓟ ꓡ ꓞꓳ ꓠꓬ ꓪꓴ-ꓢ ꓠꓯꓸꓼ ꓗꓪ ꓕꓯ ꓟꓲ ꓫꓸ ꓟꓳ ꓗꓴ ꓡꓳ꓿ ꓔꓱꓹ ꓜꓳꓽ ꓟ ꓡ ꓞꓳ ꓠꓬ ꓪꓴ-ꓢ ꓔꓯ ꓟꓳꓻ ꓪ ꓡꓳ ꓐꓰ ꓟꓸ ꓟꓲ ꓘꓴꓽ ꓗꓪ ꓕꓱ ꓡꓱ ꓐꓯ꓿ ꓠꓬꓲ ꓘꓶꓻ ꓕꓲ ꓘꓶ ꓔꓱꓹ ꓜꓳꓽ ꓟ ꓡ ꓞꓳ ꓠꓬ ꓫꓵꓽ ꓧꓪꓹ ꓓꓳꓽ ꓡꓰ ꓟꓲ ꓔꓴ ꓡ ꓡꓳ ꓐꓯ ꓥ꓿ ꓮ ꓠꓯ ꓔꓯ ꓟ ꓠꓽ ꓓꓵꓽ ꓙꓽ ꓟꓶ ꓟꓶ ꓓ ꓟ ꓕꓲ ꓠꓬ ꓔꓯ ꓓꓳꓽ ꓟ ꓚꓰꓼ ꓗꓴ ꓠꓯ ꓐꓯ ꓓꓴ ꓟꓲ ꓙꓳ꓿ ꓖꓳ ꓡꓱ ꓡ ꓐꓯ ꓟꓲ ꓢꓲꓽ ꓫꓬ ꓕꓳ ꓶ ꓗꓪ ꓡꓰ ꓐꓯ꓿ ꓥꓳꓽ ꓙꓲ ꓕꓳ ꓶ 24 ꓕꓱ 16 ꓝꓲ ꓗꓪ ꓕꓱ ꓡꓱ ꓐꓯ꓿ ꓥꓳꓽ ꓙꓲ ꓕꓳ ꓶ 24 ꓕꓱ 16 ꓝꓲ꓿ ꓮ ꓡꓲꓳ ꓐꓯ ꓠꓬ ꓔꓱꓹ ꓜꓳꓽ ꓢꓴ ꓠꓽ ꓫꓵꓽ ꓧꓪꓹ ꓓꓳꓽ ꓡꓰ ꓟꓲ ꓔꓴ ꓡ ꓢꓰꓽ ꓥꓳ꓿ ꓞꓳ ꓥꓶ ꓐꓴ ꓠꓽ ꓙꓲ-ꓣꓳ ꓟ ꓗꓪ ꓓꓳꓽ ꓡꓰ ꓖꓴ ꓥꓳ꓿ ꓮ ꓠꓯ ꓐꓯ ꓘꓶꓽ ꓕꓱ ꓟ ꓠꓬ ꓮ ꓟꓬ ꓟꓽ ꓞꓲ ꓗꓹ ꓛꓲ ꓓꓴ ꓥꓳ꓿ ꓞꓳ ꓔꓱꓹ ꓬꓲ ꓫꓱꓹ ꓕꓱ ꓟ ꓠꓬ ꓮ ꓡꓲ ꓥ ꓟꓲ ꓬꓲ ꓧꓳꓽ ꓧꓪꓽ ꓔꓯ ꓠꓲꓹ ꓟ ꓥꓳ ꓟ ꓑꓶꓸ ꓓꓴ ꓥꓳ ꓣꓳ ꓟꓲ ꓠꓯ ꓗꓪ ꓢꓷꓸ ꓔꓯ ꓕꓯ ꓥ ꓞꓳ ꓖꓴ ꓥꓳꓽ ꓖꓴ ꓡꓱꓸ ꓙꓰ ꓟ ꓖꓶ ꓟꓽ ꓙꓳ ꓠꓽ ꓟꓽ ꓗꓷ ꓡꓰ꓿ ꓖꓳ ꓡꓱ ꓟꓲ ꓪꓴ-ꓢ ꓔꓯ ꓠꓲꓹ ꓟ ꓘꓳꓼ ꓔ ꓢꓴ꓾ ꓪꓴ-ꓢ ꓔꓯ ꓢꓲꓽ ꓙꓬ ꓔꓬ ꓢꓴ꓾ ꓪꓴ-ꓢ ꓔꓯ ꓠꓲꓹ ꓟ ꓪꓴꓽ ꓔꓬ ꓢꓴ ꓮ ꓡꓲ ꓕꓲ ꓣꓳ ꓥ ꓟꓲ ꓫꓵꓽ ꓧꓪꓹ ꓓꓳꓽ ꓡꓰ ꓟꓲ ꓔꓴ ꓡ ꓢꓰꓽ ꓡꓳ ꓐꓯ꓿ ꓔꓯ ꓥꓳ ꓕꓲ ꓟ ꓐꓯ ꓡꓯ꓿ ꓤ ꓠꓱ ꓐꓴ ꓟꓶꓽ ꓦ ꓜꓯꓹ ꓕꓯ ꓕꓱ ꓡꓱ ꓕꓲ ꓔꓶ ꓚꓬꓴ ꓕꓯ ꓤ ꓠꓱ ꓕꓲ ꓣꓱ ꓠꓽ ꓔꓳꓽ ꓕꓱ ꓡꓱ ꓖꓶ ꓠꓲꓹ ꓞꓹ ꓠꓲ ꓧꓳꓽ ꓔꓳ ꓢꓲ ꓠꓲ ꓦꓲ ꓘꓴꓻ ꓙꓬ꓿ ꓖꓳ ꓡꓱ ꓟꓲ ꓕꓲ ꓣꓱ ꓣꓱ ꓠꓽ ꓖꓳ ꓡꓱ ꓟꓽ ꓥ ꓟ ꓙꓳ ꓟꓶꓽ ꓦ ꓟꓶ ꓖꓳ ꓪ ꓛꓱ ꓔ ꓠꓽ ꓪꓽ ꓜꓽ ꓪꓽ ꓥꓳ ꓠꓲ ꓪꓽ ꓜꓽ ꓪꓽ ꓥꓳ ꓠꓲ ꓮ ꓡꓲ ꓔꓴ ꓟꓽ ꓫꓳ ꓕꓱ ꓡꓱ ꓗꓹ ꓫꓵꓽ ꓥ ꓟꓲ ꓙꓳ꓿ ꓣꓳ ꓠꓬ ꓮ ꓡꓲꓳ ꓫꓵꓽ ꓫꓸ ꓟ ꓘꓶꓻ ꓡꓶꓽ ꓓꓴ ꓦꓬꓼ ꓠꓬꓲ ꓔꓳꓹ ꓜꓳꓽ ꓥ ꓟꓲ ꓜꓻ ꓠꓬꓲ ꓓꓴ ꓔꓳꓹ ꓜꓳꓽ ꓥ ꓟꓲ ꓣꓳ ꓠꓬ ꓔꓴ ꓡ ꓘꓴ ꓟ ꓡ ꓞꓳ ꓬꓰ ꓠ ꓗꓹ꓿ ꓮ ꓡꓲꓳ ꓐꓯ ꓠꓬ ꓣꓳ ꓟꓲ ꓠꓯ ꓗꓪ ꓢꓷꓸ ꓔꓯ ꓕꓯ ꓡꓱꓸ ꓙꓰ ꓠꓹ ꓟ ꓟꓲ ꓙꓳ꓾ ꓜꓻ ꓠꓬꓲ ꓠꓹ ꓟ ꓟꓲ ꓮꓽ ꓘꓶꓸ ꓙꓳ꓿ ꓖꓳ ꓟ ꓐꓴ ꓢꓲ ꓒꓽ ꓬꓰ-ꓢꓴ ꓡꓰ ꓟ-ꓕꓲ-ꓕꓳ 6 ꓕꓱ 13 ꓝꓲ ꓗꓪ ꓠꓬ ꓜꓻ ꓠꓬꓲ ꓫꓵꓽ ꓠꓬꓲ ꓟ ꓗꓪ ꓟꓽ ꓓꓵꓽ ꓡꓰ ꓠꓹ ꓟ ꓐꓱ ꓶ ꓕꓱ ꓡꓱ ꓬꓰ ꓐꓰ ꓢꓲ ꓒꓽ ꓬꓰ-ꓢꓴ ꓪꓽ ꓘꓴ ꓘꓶꓽ ꓗꓪ ꓟꓲ ꓕꓱ ꓡꓱ ꓐꓯ ꓟ ꓥꓳ ꓥ꓿ ꓥꓳ꓿ ꓬꓲꓼ ꓤ ꓠꓬꓲ ꓤ ꓐꓴ꓾ ꓣꓳ ꓟꓲ ꓠꓯ ꓗꓪ ꓢꓯꓸ ꓔꓬ ꓟ ꓦꓰꓼ ꓠꓯꓸꓼ ꓗꓪ ꓠꓬ ꓕꓲ ꓧꓪꓹ ꓡꓱꓸ ꓙꓰ ꓕꓽ ꓮ ꓥꓪ ꓗꓸ ꓠꓯꓸ ꓕꓲ ꓡꓰ ꓟꓽ ꓬꓰ ꓓꓳ ꓥꓳ ꓐꓯ ꓖꓶ꓿ ꓗꓸ ꓠꓯꓸ ꓗꓪ ꓕꓲ ꓧꓪꓹ ꓛꓶꓽ ꓡꓱꓸ ꓣꓳ ꓕꓱ ꓦ ꓚꓱꓹ ꓗꓪ ꓮ ꓡꓳ ꓟꓽ ꓜꓳꓽ ꓪ ꓟꓲ ꓫꓵ ꓟꓲ ꓐꓯ ꓦ ꓓꓴ ꓟ ꓔꓳ ꓕꓲ ꓮ ꓐꓯ ꓟꓽ ꓟꓶ ꓫꓵꓸ ꓕꓲ ꓧꓪꓹ ꓡꓱꓸ ꓪ ꓕꓲ ꓮ ꓡꓲ ꓗꓷ ꓡꓰ ꓥ ꓗꓷ ꓕꓱ ꓡꓱ ꓗꓷ ꓡꓰꓳ꓿ ꓖꓳ ꓡꓱ ꓡ ꓐꓯˍ ꓟꓲ ꓡꓱꓸ ꓙꓰˍ ꓟꓲ ꓔꓴ ꓡ ꓟ ꓠꓲꓹ ꓟ ꓙꓳˍ ꓟ ꓕꓱ ꓟ ꓠꓬ ꓪꓴ-ꓢ ꓤ ꓠꓱ ꓐꓴ ꓠꓲꓹ ꓡꓶꓽ ꓥꓳ ꓥ꓿ ꓮ ꓡꓲ ꓐꓯ ꓠꓬꓲ ꓟꓲ ꓠꓯ ꓗꓪ ꓟꓲ ꓘꓴ ꓖꓶ ꓮꓽ ꓘꓶꓸ ꓙꓳˍ ꓥ꓿ ꓦ ꓡꓱ ꓢꓴ ꓔꓯ ꓪ ꓕꓴ ꓔ ꓟ ꓟꓲ ꓘꓴ ꓙꓳ꓾ ꓪ ꓙꓳ꓾ ꓪ ꓝꓲꓹ ꓙꓳ꓾ ꓑꓲꓸ ꓔ ꓙꓳ꓾ ꓘꓶꓻ ꓡꓶꓽ ꓓꓴ ꓙꓳ꓾ ꓟꓲ ꓠꓯ ꓗꓹ ꓛꓲ ꓓꓴ ꓙꓳ꓾ ꓐꓲ ꓖꓴ ꓟꓽ ꓓ ꓕꓱ ꓡꓱ ꓟꓲ ꓠꓯ ꓗꓪ ꓕꓱ ꓡꓱ ꓔꓳꓹ ꓜꓳꓽ ꓓꓴ ꓥ꓿ ꓕꓲ ꓚꓱꓹ ꓟꓽ ꓥ ꓕꓲ ꓚꓱꓹ ꓪ ꓕꓴ꓾ ꓕꓲ ꓖ ꓟꓽ ꓥ ꓕꓲ ꓖ ꓬꓲ ꓪ ꓕꓴ꓾ ꓕꓱ ꓡꓱ ꓗꓹ ꓥ꓿ ꓮ ꓡꓲ ꓡ ꓐꓯˍ ꓟꓲ ꓬꓲꓼ ꓤ ꓠꓬꓲ ꓤ ꓐꓴ ꓡꓳ ꓠꓬ ꓡꓱꓸ ꓙꓰˍ ꓟ ꓗꓪ ꓟꓽ ꓔꓬ ꓔꓴ ꓡ ꓢꓲ ꓢꓲ ꓒꓳꓹ ꓐꓰ ꓣꓱꓽ ꓠꓬꓲ ꓘꓴ ꓗꓴꓸ ꓠꓹ ꓟ ꓠꓬ ꓮꓽ ꓘꓶꓸ ꓒꓵꓽˍ ꓟ ꓥ ꓡꓳ ꓥ꓿ ꓕꓲ ꓧꓪꓹ ꓙꓰ ꓕꓯ ꓢꓲ ꓒꓽ ꓬꓰ-ꓢꓴ ꓙꓲ-ꓢꓴ ꓠꓬ ꓥꓪ ꓠꓬ ꓮ ꓡꓲ ꓥ ꓟꓲ ꓛꓴꓽ ꓙꓳ ꓢꓴ ꓡꓯꓼ ꓒꓯꓹ ꓗꓪ ꓡꓯꓼ ꓙꓱ ꓠ ꓗꓷ ꓡꓰˍ ꓥꓳ꓿ ꓠꓴ ꓪꓽ ꓠꓬ ꓥꓪ ꓑꓶꓸ ꓓꓴ ꓡꓱꓸ ꓗꓷˍ ꓥꓳ ꓐꓯ ꓕꓯ ꓝꓲ ꓓꓴ ꓐꓴ ꓕꓲ ꓣꓳ ꓡꓰ ꓐꓯˍ ꓒꓳꓹ ꓥꓪ ꓠꓴ ꓡꓲ ꓡꓱꓸ ꓓꓻ ꓢꓲꓽ ꓐꓬꓱꓼ ꓒꓲ-ꓕꓱ ꓪ ꓮꓽ ꓘꓶꓸ ꓢꓯꓼ ꓠꓬꓹ ꓢꓲ ꓕꓱ ꓘꓶꓽ ꓘꓹ ꓔꓬ ꓢꓰꓽ꓿ ꓳ ꓢꓲ ꓒꓽꓳ ꓮ ꓡꓲ ꓟ ꓡꓱꓸ ꓡꓱ ꓥ ꓠꓽ ꓟꓽ ꓡꓱꓸ ꓟ ꓐꓯ ꓢꓯꓼ ꓙꓳ ꓙꓳ ꓠꓲꓹ ꓪꓴꓽ ꓫꓸ ꓕꓱ ꓕꓲꓳ꓿ ꓖꓳ ꓡꓱ ꓟꓲ ꓢꓲ ꓒꓽ ꓙꓰ-ꓢꓴ ꓡꓰ ꓐꓯˍ ꓒꓲ-ꓕꓱ ꓠꓴ ꓮ ꓬꓹ ꓒꓴ ꓟꓽ ꓐꓯ ꓕꓱ ꓡꓱ ꓠꓴ ꓠꓬ ꓢ ꓧꓪ ꓥ ꓔꓯ ꓟꓽ ꓣꓷꓠꓸ ꓟ ꓗꓷ ꓡꓰˍ ꓥꓳ ꓐꓯ ꓫꓵ꓿ ꓠꓲꓸ ꓐꓯ ꓢꓴ ꓡꓱꓸ ꓙꓰ ꓥꓪ ꓠꓽ ꓟꓽ ꓡꓱꓸ ꓙꓰ ꓓꓴ ꓐꓯ ꓡꓳ ꓓꓰ ꓘꓴꓸ ꓕꓲ ꓟ ꓡꓰ ꓓꓰ ꓐꓯ ꓕꓲ ꓮꓸ ꓢꓲ ꓖꓳ ꓡꓱ ꓥ ꓟꓲ ꓡꓴꓽ ꓘꓹ ꓕꓳ ꓶ 22 ꓕꓱ ꓗꓪ ꓮꓽ ꓘꓶꓸ ꓓꓵꓽ ꓙ ꓟꓶˍ ꓥ꓿ ꓡꓴꓽ ꓘꓹ ꓕꓳ ꓶ 22 ꓕꓱ ꓗꓪ ꓕꓱ ꓡꓱ ꓐꓯˍ꓾ ꓤ ꓟꓶ ꓤ ꓕꓲ ꓣꓳ ꓠꓬ ꓒꓲ-ꓕꓱ ꓔꓯ ꓡꓳꓸ ꓢꓲ ꓠꓲ ꓠꓴ ꓥ ꓟꓲ ꓬꓰ-ꓢꓴ ꓐꓰ ꓕꓲ ꓪꓺꓼ ꓔꓬ ꓗꓷ ꓢꓴ ꓥꓳ ꓡꓯ ꓐꓯ ꓕꓯ ꓥꓪ ꓟꓽ ꓢꓷꓸ ꓕꓱ ꓡꓱ ꓐꓯˍ ꓥ꓿ ꓡꓴꓽ ꓘꓹ ꓕꓳ ꓶ 22 ꓕꓱ 54 ꓝꓲꓸ ꓗꓪ ꓐꓰ ꓵ ꓠꓬꓲ ꓕꓯ ꓡꓳꓸ ꓟꓳˍ ꓝꓮꓲ ꓥ ꓟꓲ ꓕꓲ ꓣꓳ ꓡ ꓢꓲ ꓠꓲ ꓠꓴˍ ꓟꓲ ꓕꓲ ꓧꓳꓽ ꓟ ꓥꓳ ꓐꓯˍ ꓥ꓿ 58 ꓝꓲꓸ ꓗꓪ ꓖꓳ ꓡꓱˍ ꓟꓲ ꓥꓪ ꓟꓽ ꓥ ꓔꓯ ꓐꓯ ꓗꓹ ꓠꓬꓲ ꓢꓲ 59 ꓝꓲꓸ ꓗꓪ ꓠꓴˍ ꓟꓲ ꓚꓵ ꓚꓵ ꓬꓰ-ꓢꓴ ꓐꓰ ꓕꓲ ꓪꓺꓼ ꓔꓬ ꓗꓷ ꓢꓴ ꓥꓳ ꓐꓯ ꓕꓽ ꓡꓰ ꓐꓯˍ ꓞꓳ ꓜꓽꓳ ꓠꓴ ꓮꓸ ꓫꓵ ꓐꓯ ꓔꓬ ꓟ ꓥꓪ ꓟꓽ ꓢꓲ ꓙꓱꓽ ꓠ ꓙꓱꓽ ꓑꓲ ꓠ ꓑꓲ ꓡꓳꓼ ꓡꓳ ꓬꓳ꓿ ꓖꓳ ꓕꓽ ꓕꓱ ꓡꓱ ꓐꓯ ꓕꓱ ꓡꓱ ꓦꓬꓼ ꓑꓸ ꓠꓽ ꓮ ꓬ ꓒꓵ ꓟ ꓮ ꓲ ꓡꓲ ꓲ ꓖꓶ ꓕꓽ ꓮ ꓣꓳ ꓟꓽ ꓕꓳ ꓟ ꓮꓽ ꓟꓲ ꓔꓯ ꓬꓰ-ꓢꓴ ꓠꓲ ꓐꓯ ꓠꓬꓲ ꓠꓹ ꓟ ꓮꓽ ꓢꓳꓸ ꓔꓯ ꓬꓰ-ꓢꓴ ꓠꓲ ꓐꓯ ꓠꓬꓲ ꓠꓹ ꓟ ꓳ ꓐꓯ ꓢꓲ ꓒꓲ-ꓕꓱ ꓠꓽ ꓟꓽ ꓪꓳꓹ ꓬꓲ ꓐꓽ ꓗꓪ ꓓꓴ ꓦꓲ ꓤ ꓦꓲ ꓮꓽ ꓘꓶꓸ ꓥꓳ ꓥ ꓐꓯ꓿ ꓬꓲ ꓠꓬ ꓠꓬꓲ ꓐꓳ ꓞꓳ ꓟꓳ ꓥꓪ ꓟ ꓛꓳ ꓟ ꓙꓽ ꓟ ꓥ꓿ ꓞꓳ ꓟꓳ ꓓꓴ ꓥꓪ ꓓ ꓣꓳ ꓡꓰ ꓮ ꓘꓶ ꓡꓰ ꓐꓯ ꓣꓳ ꓡꓰ ꓟꓬ ꓐꓲ ꓜꓴ ꓜꓴ ꓗ ꓡ ꓟ ꓞꓳ ꓟꓳ ꓕꓲ ꓟꓳ ꓦꓶ ꓕꓱ ꓡꓱ ꓥ ꓓ ꓠꓽ ꓖ ꓒꓲ-ꓕꓱ ꓠꓬ ꓬꓲ ꓠꓲꓹ ꓟ ꓠꓯꓸꓼ ꓗꓪ ꓮ ꓡꓲ ꓐꓰ ꓪꓴ-ꓢ ꓟꓲꓽ ꓙꓬ ꓗꓪ ꓟꓽ ꓣꓷꓠꓸ ꓗꓷ ꓟ ꓔꓯ ꓟꓳꓻ ꓔꓯ ꓮ ꓡꓲ ꓥ ꓟꓲ ꓜꓲꓽ ꓟꓽ ꓓꓳ꓿ ꓖꓪ ꓖꓶ ꓞꓳ ꓪꓽ ꓤ ꓪꓽ ꓥꓳ ꓮꓽ ꓘꓶꓸ ꓥꓳ ꓗꓷꓳ ꓐꓯˍ꓿ ꓕꓱ ꓡꓱ ꓖꓳ ꓑꓳꓸ ꓠꓽ ꓒꓲ-ꓕꓱ ꓠꓬ ꓮ ꓡꓲ ꓗꓷ ꓡꓰ ꓥ ꓟꓲ ꓬꓲ ꓠꓬ ꓡꓳꓹ ꓬꓲ ꓗꓪ ꓛꓲ ꓢꓲ ꓒꓽ ꓐꓱ ꓶ ꓟꓲꓽ ꓬꓰ꓿ ꓬꓲ ꓚꓲ ꓛꓬ ꓠꓬ ꓬꓰ-ꓢꓴ ꓙꓲ-ꓢꓴ ꓟꓲ ꓑꓶꓸ ꓓꓴ ꓡꓯꓼ ꓐꓳ ꓔꓶꓸ ꓓꓴ ꓗꓪ ꓪꓴꓸ ꓔꓲꓸ ꓑ ꓕꓯꓼ ꓢꓲ ꓗꓪ ꓛꓲ ꓢꓲ ꓒꓽ ꓐꓱ ꓶ ꓬꓲ ꓟꓽ ꓒꓳꓹ ꓪ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓕꓲ ꓖ ꓕꓲ ꓧꓪꓹ ꓣꓳ ꓥ ꓟꓲ ꓕꓲ ꓚꓱꓹ ꓟꓽ ꓥ ꓕꓲ ꓚꓱꓹ ꓡꓱꓸ ꓙꓰˍ ꓟ ꓙꓳˍ꓿ ꓕꓲ ꓧꓪꓹ ꓗꓪ ꓣꓳ ꓟꓷꓽ ꓠꓷꓹ ꓤ ꓟꓳ ꓟꓽ ꓗꓴꓸ ꓢꓲ ꓛꓳꓽ ꓒꓯꓹ ꓔꓯ ꓟꓽ ꓥ ꓥ ꓣꓳ ꓐꓯ ꓒꓬꓹ ꓗꓹ ꓠꓬ ꓪ ꓕꓲ ꓕꓲ ꓧꓪꓹ ꓗꓪ ꓘꓶꓻ ꓡꓶꓽ ꓓꓴ ꓑꓶꓸ ꓓꓴ ꓕꓲ ꓫꓵꓽ ꓫꓵꓽ ꓗꓷ ꓡꓰ ꓪ꓾ ꓜꓻ ꓠꓬꓲ ꓠꓯ ꓗꓪ ꓞꓰꓻ ꓓꓵꓽ ꓡꓰ ꓪ꓾ ꓟꓲ ꓠꓯ ꓗꓪ ꓠꓽ ꓕꓱ ꓡꓱ ꓙꓳˍ ꓥ꓿ ꓥꓪ ꓠꓽ ꓮ ꓡꓲ ꓡꓱꓸ ꓙꓰ ꓟꓽ ꓓ ꓟ ꓐꓰ ꓣꓳ ꓕꓱ ꓡꓱ ꓐꓯ ꓟꓽ ꓙꓲˍ ꓥ꓿ ꓖꓳ ꓡꓱ ꓡ ꓐꓯˍ ꓟꓲ ꓣꓳ ꓠꓬ ꓮ ꓡꓲ ꓗꓪ ꓡꓱꓸ ꓙꓰ ꓮ ꓕꓯꓽ ꓡꓱꓸ ꓙꓰˍ ꓟꓲ ꓔꓴ ꓡ ꓧꓪꓸ ꓛꓲ ꓡ ꓠꓹ ꓟ ꓠꓬ ꓟꓽ ꓬꓰ ꓟꓽ ꓓ ꓟ ꓥꓳ꓿ ꓮ ꓡꓲ ꓐꓯ ꓠꓬ ꓔꓱꓹ ꓜꓳꓽ ꓢꓴ ꓠꓬ ꓫꓵꓽ ꓧꓪꓸ ꓓꓴꓽ ꓡꓰˍ ꓟꓲ ꓔꓴ ꓡ ꓢꓰꓽ ꓥꓳ ꓕꓱ ꓡꓱ ꓐꓯˍ꓿ ꓖꓳ ꓡꓱ ꓠꓬꓲ ꓣꓳ ꓠꓬ ꓥ ꓟꓲ ꓔꓱꓹ ꓜꓳꓽˍ ꓟ ꓬꓲ ꓫꓱꓹ ꓙꓳˍ ꓟ ꓡ ꓞꓳ ꓔꓱꓹ ꓜꓳꓽˍ ꓟ ꓪꓴ-ꓢ ꓤ ꓠꓱ ꓥ ꓕꓯ ꓠꓽ ꓮ ꓡꓲ ꓗꓷ ꓡꓯꓼ ꓟꓲ ꓔꓴ ꓡ ꓠꓹ ꓟ ꓮꓽ ꓘꓶꓸ ꓣꓱ ꓚꓬ ꓡꓳ꓿ ꓟꓽ ꓔꓴ ꓡ ꓠꓬ ꓟꓶꓽ ꓬꓰˍ ꓥꓳ ꓐꓯˍ ꓟꓽ ꓥ꓿ ꓟꓽ ꓔꓴ ꓡ ꓔꓯ ꓟꓽ ꓓꓵꓽ ꓙ ꓒꓳꓹ ꓬꓲꓼ ꓡ ꓢꓴ ꓥꓳ ꓡꓯ꓿ ꓮ ꓠꓯ ꓥꓪ ꓠꓽ ꓔꓯ ꓪꓴ-ꓢ ꓥꓪ ꓠꓽ ꓠꓴ ꓟꓲꓽ ꓙꓬ ꓗꓪ ꓡ ꓟ ꓒꓬꓱ ꓟ ꓥꓪ ꓠꓽ ꓚꓵ ꓚꓵ ꓝꓴꓲ ꓙꓳ ꓢꓴ ꓥꓳ ꓟꓽ ꓐꓯ ꓢꓲ ꓪꓴ-ꓢ ꓔꓯ ꓟꓲ ꓗ ꓗꓴ ꓔꓶ ꓪꓽ ꓘꓴ ꓦꓬꓼ ꓡꓰ ꓪ ꓜꓲ ꓟꓽ ꓡ꓿ ꓕꓲ ꓗꓹ ꓕꓲ ꓧꓪꓹ ꓕꓲ ꓞꓳ ꓠꓬ ꓔꓳꓸ ꓔꓳꓸ ꓕꓱ ꓡꓱ ꓗꓷ ꓡꓰ ꓢꓴ ꓥ ꓟꓲ ꓙꓳˍ꓿ ꓖꓳ ꓡꓱ ꓬꓰ ꓟꓽ ꓐꓯˍ꓿ ꓮ ꓟꓬ ꓞꓳ ꓬꓰˍ ꓟꓲ ꓢꓲ ꓒꓽ ꓔꓯ ꓬꓲꓼ ꓡ ꓗꓴꓸ ꓢꓴ ꓠꓽ ꓢꓲ ꓒꓽ ꓣꓱꓽ ꓔꓯ ꓫꓱꓸ ꓤ ꓢꓲ ꓖꓽ ꓖꓶˍ ꓥꓳ꓿ ꓠꓴ ꓢꓪꓸ ꓠꓬꓲ ꓟꓽ ꓠꓲꓹ ꓠꓲ ꓣꓱꓽ ꓡꓳ ꓒꓱ ꓕꓱ ꓟ ꓮꓸ ꓟꓬꓸ ꓟꓽ ꓞꓲ ꓥꓶˍ ꓟ ꓡꓳ ꓒꓱ ꓓꓽ ꓟ ꓥꓳ꓿ ꓝꓮꓲ ꓡꓲ ꓞꓲ ꓠꓬꓲ ꓗꓪ ꓠꓬ ꓡꓰ ꓥ ꓟꓲ ꓓꓵꓽ ꓙꓽ ꓟꓽ ꓒꓳꓹ ꓬꓲꓼ ꓡ ꓠꓬ ꓡꓰ ꓥ ꓟꓲ ꓟꓶꓽ ꓡꓰ ꓝꓲˍ ꓥꓳ ꓐꓰ ꓪꓴ-ꓢ ꓠꓬ ꓞꓳ ꓤ ꓥ ꓕ ꓑꓳꓸ ꓔꓯ ꓠꓵꓻ ꓠꓲꓹ ꓟꓳꓸ ꓖꓶ ꓔꓬ ꓥ꓿ ꓐꓶꓽ ꓞꓳ ꓔꓯˍ ꓟꓲ ꓥꓳ꓾ ꓪꓴ-ꓢ ꓔꓯ ꓢꓷꓸ ꓢꓴ ꓔꓯˍ ꓟꓲ ꓕꓱ ꓡꓱ ꓟꓸ ꓖꓶ ꓔꓬ꓿ ꓬꓲ ꓪꓽ ꓠꓬ ꓓꓵꓽ ꓙꓽ ꓒꓳꓹ ꓬꓲꓼ ꓡ ꓟ ꓑꓶꓸ ꓓꓴ ꓪꓴ-ꓢ ꓛꓬꓹ ꓥꓳꓽ ꓔ ꓟ꓾ ꓪꓴ-ꓢ ꓢꓲ ꓓꓶ ꓠꓹ ꓟ꓾ ꓪꓴ-ꓢ ꓐꓯ ꓟꓴ ꓘꓶꓽ ꓠꓽ ꓬꓲ ꓔ ꓟ ꓮꓽ ꓙꓵ ꓠꓬ ꓕꓱ ꓡꓱ ꓪꓴ-ꓢ ꓠꓬ ꓙꓽ ꓡꓰ ꓡ ꓢꓲ ꓬꓲ ꓪꓽ ꓔꓯ ꓖꓽ ꓖꓶˍ ꓡꓳ ꓕꓱ ꓡꓱ ꓐꓯˍ ꓥ꓿ ꓖꓳ ꓟ ꓑꓶꓸ ꓓꓴ ꓣꓳ ꓥ ꓟꓲ ꓟꓲ ꓠꓯ ꓗꓪ ꓮ ꓡꓲ ꓗꓷ ꓡꓰ ꓥ ꓟꓲ ꓣꓳ ꓠꓬ ꓞꓳ ꓔꓱꓹ ꓠꓬ ꓫꓵꓽ ꓧꓪꓹ ꓓꓳꓽ ꓡꓰˍ ꓟꓲ ꓔꓴ ꓡ ꓡꓳ ꓐꓯˍ ꓟ ꓡꓰ ꓐꓰ ꓮ ꓡꓲ ꓗꓷ ꓡꓰˍ ꓟꓲ ꓢꓲ ꓒꓽ ꓠꓯꓸꓼ ꓗꓪ ꓬꓲꓼ ꓡ ꓠꓹ ꓟ ꓠꓬ ꓮꓽ ꓘꓶꓸ ꓒꓵꓽˍ ꓟ ꓥꓳ꓿ ꓤ ꓣꓳ ꓔꓯ ꓥ ꓟꓲ ꓣꓳ ꓢꓪ ꓠꓬꓲ ꓠꓯ ꓤ ꓣꓳ ꓕꓱ ꓟ ꓬꓲ ꓟꓽ ꓡ ꓠꓬꓲ ꓫꓵꓽ ꓥꓳ ꓥ꓿ ꓠꓬꓲ ꓟꓲ ꓕꓱ ꓡꓱ ꓫꓵꓽ ꓠꓻ ꓫꓵꓽ ꓠꓻ ꓐꓶꓽ ꓓꓰ ꓓꓱꓼ ꓫꓵꓽ ꓦꓬꓼ ꓠꓬꓲ ꓗꓪ ꓗꓪ ꓠꓲ ꓮ ꓕꓯꓹ ꓟꓶꓽ ꓡꓰ ꓟꓽ ꓢꓳ꓿ ꓮ ꓤ ꓡꓰ ꓚꓬꓴ ꓢꓴ ꓡꓰ ꓟꓽ ꓙꓳ꓿ ꓙꓳ ꓖꓪ ꓔꓶ ꓡꓰ ꓠ ꓠꓹ ꓢꓴ ꓡꓰ ꓕꓱ ꓡꓱ ꓐꓲ ꓕꓯ ꓬꓲ ꓟꓽ ꓠ꓿ ꓖꓳ ꓡꓱ ꓟꓲ ꓤ ꓣꓳ ꓠꓬ ꓓꓵꓽ ꓙ ꓒꓳꓹ ꓬꓲꓼ ꓡ ꓟ ꓑꓶꓸ ꓓꓴ ꓬꓲ ꓐꓹ ꓐ ꓡꓰ ꓘꓳ ꓣꓴ ꓟꓶˍ ꓟ ꓡꓰ ꓐꓰ ꓠꓬꓲꓸ ꓟꓲ ꓟꓲ ꓠꓯ ꓡ ꓞꓳ ꓮ ꓡꓲ ꓕꓱ ꓥ ꓟꓲ ꓓꓵꓽ ꓙ ꓒꓳꓹ ꓬꓲꓼ ꓡ ꓟ ꓡ ꓞꓳ ꓥ ꓕꓯ ꓠꓽ ꓪꓴ-ꓢ ꓠꓬ ꓢꓲ ꓒꓽ ꓠꓬ ꓘꓳ ꓣꓴ ꓔꓬ ꓡꓳ꓿ ꓖꓳ ꓡꓱ ꓠꓬꓲ ꓡꓱꓸ ꓙꓬ ꓟꓲ ꓔꓴ ꓡꓯ꓾ ꓡꓱꓸ ꓙꓬ ꓟꓲ ꓧꓪꓸ ꓛꓲ ꓡꓯ꓾ ꓡꓱꓸ ꓙꓬ ꓟꓲ ꓢꓲ ꓒꓽ ꓔꓯ ꓬꓲꓼ ꓡꓯ ꓐꓯˍ ꓟ ꓕꓲ ꓟ ꓥꓳ꓿ ꓮ ꓟꓶ ꓢ ꓘꓶꓽ ꓕꓲ ꓘꓶꓽ ꓗꓪ ꓮꓽ ꓢꓳꓸ ꓟ ꓫꓱꓸ ꓫꓱꓸ ꓡꓰ ꓗ ꓠꓽ ꓗꓹ ꓥꓳ꓿ ꓞꓳ ꓔꓱꓹ ꓠꓬ ꓪꓴ-ꓢ ꓔꓯ ꓟꓳꓻ ꓪ ꓥꓳ꓿ ꓠꓬꓲꓸ ꓟꓲ ꓣꓳꓽ ꓠꓬ ꓪ ꓔꓲ ꓟꓲ ꓠꓯ ꓗꓪ ꓟ ꓪ ꓔꓲ ꓥ ꓕ ꓑꓳꓸ ꓔꓯ ꓣꓳꓽ ꓟꓽ ꓟꓳꓻ ꓝꓳ꓿ ꓬꓲ ꓐꓬꓱꓽ ꓗꓪ ꓠꓽ ꓣꓳꓽ ꓟꓳꓻ ꓝꓳˍ ꓥ꓿ ꓣꓳꓽ ꓟꓵꓽ ꓗꓪ ꓟ ꓪ ꓔꓲ ꓡꓰ ꓣꓳꓽ ꓒ ꓕꓲ ꓗꓪ ꓧꓪꓸ ꓧꓪ ꓟ ꓐꓯ ꓠꓽ ꓣꓳꓽ ꓠꓽ ꓟꓽ ꓐꓯ ꓠꓬꓲ ꓟꓽ ꓣꓳ ꓠꓽ ꓖꓳ ꓗꓪ ꓢꓴ ꓟꓵꓽ ꓗꓪ ꓙꓰ ꓟꓵꓽ ꓗꓪ ꓙꓳ ꓠꓳ-ꓪꓰ ꓟꓵꓽ ꓡꓰ ꓔꓳꓸ ꓫꓵꓽ ꓥ ꓠꓬ ꓢꓴ-ꓓꓲ ꓟꓵꓽ ꓡꓰ ꓔꓳꓸ ꓫꓵꓽ ꓙ-ꓟꓷ-ꓠꓲ ꓟꓵꓽ ꓔꓳꓸ ꓫꓵꓽ ꓗꓪ ꓖꓶ ꓣꓳ ꓟꓽ ꓛꓵ ꓠꓬꓲˍ ꓥ꓿ ꓮꓽ ꓠꓱ ꓗꓪ ꓟ ꓮ ꓟꓶ ꓖꓶ ꓥ ꓐꓷˍ ꓥꓳ꓿ ꓒꓲ-ꓡꓲ-ꓒꓲ ꓡ ꓞꓳ ꓠꓬ ꓡꓰ ꓐꓯˍ ꓐꓯ ꓔꓯ ꓲ ꓥꓪ ꓠꓴ ꓠꓽ ꓟꓴꓽ ꓗꓪ ꓟꓽ ꓛꓲ ꓖꓶ ꓥ ꓝꓲˍ ꓧꓪꓽ ꓒꓵꓽ ꓟꓵꓽ ꓔꓲ ꓕꓳ ꓐꓲˍ ꓐꓯ ꓠꓲꓹ ꓘꓪ ꓫꓵ ꓟ ꓫꓵꓻ ꓖꓶ ꓟꓬ ꓢꓶꓽ ꓟꓲꓸ ꓓꓻ ꓟ ꓐꓯˍ ꓕꓱ ꓡꓱ ꓫꓵꓽ ꓠꓬ ꓟꓲ ꓠꓯ ꓐꓱ ꓶ ꓢꓯꓸ ꓔꓬ ꓢꓴ ꓥꓳ ꓥ꓿ ꓣꓳ ꓠꓬ ꓕꓱ ꓡꓱ ꓐꓯ ꓓꓴ ꓟꓽ ꓥ ꓥ꓿ ꓟꓴꓽ ꓖꓪ ꓕꓳ ꓶ 11 ꓕꓱ ꓗꓪ ꓡꓰ ꓐꓯˍ꓾ ꓟꓴꓽ ꓖꓪ ꓕꓳ ꓶ 11 ꓕꓱ 7 ꓝꓲꓸ ꓗꓪ ꓕꓱ ꓡꓱ ꓐꓯˍ꓿ ꓮ ꓡꓲ ꓐꓯ ꓠꓬ ꓪꓴ-ꓢ ꓠꓽ ꓙꓲꓻ ꓫꓬꓹ ꓢꓴ ꓥ ꓠꓬꓲ ꓙꓲꓻ ꓫꓬꓹ ꓟ ꓟꓲꓽ ꓬꓰ ꓓꓳ ꓡ ꓟ ꓔꓯ ꓠꓵˍ ꓡꓳ꓿ ꓙꓲ-ꓢꓴ ꓬꓰ-ꓢꓴ ꓠꓬ ꓬꓲ ꓒꓬꓱꓽ ꓔꓯ ꓟꓳꓻ ꓪ ꓥꓳ꓿ ꓠꓱꓸ ꓐꓯꓼ ꓕꓲ ꓑꓶ ꓗꓪ ꓕꓱ ꓡꓱ ꓐꓳ ꓔ꓿ ꓪꓴ-ꓢ ꓠꓬ ꓔꓱꓹ ꓜꓳꓽ ꓢꓴ ꓥ ꓢꓲ ꓠꓬꓲ ꓔꓱꓹ ꓜꓳꓽˍ ꓟ ꓟꓲꓽ ꓬꓰ ꓓꓳ ꓡ ꓟ ꓔꓯ ꓠꓵˍ ꓡꓳ꓿ ꓔꓱꓹ ꓜꓳꓽ ꓢꓴ ꓠꓬ ꓬꓲ ꓒꓬꓱꓽ ꓔꓯ ꓟꓳꓻ ꓪ ꓥꓳ ꓐꓰ ꓕꓱ ꓡꓱ ꓐꓳ ꓔ ꓥ꓿ ꓔꓱꓹ ꓜꓳꓽˍ ꓟ ꓐꓰ ꓙꓲꓻ ꓫꓬꓹ ꓟ ꓕꓱ ꓡꓱ ꓠꓬꓲꓽ ꓘꓶꓽ ꓠꓬ ꓮꓽ ꓡ ꓒ ꓕꓲ ꓒ ꓕꓲ ꓗꓹ ꓟ ꓡ ꓐꓯ ꓘꓶꓽ ꓡꓰ ꓐꓰ ꓗꓹ ꓥ ꓥꓳ꓿ ꓪꓴ-ꓢ ꓠꓬ ꓔꓱꓹ ꓜꓳꓽˍ ꓟ ꓪꓴ-ꓢ ꓥꓳ ꓥ꓿ ꓖꓳ ꓡꓱ ꓠꓬꓲ ꓪꓴ-ꓢ ꓠꓬ ꓟꓲ ꓠꓯ ꓡ ꓞꓳ ꓙꓲˍ ꓟ ꓟꓲꓽ ꓬꓰˍ ꓟ ꓔꓯ ꓪꓴ-ꓢ ꓠꓬ ꓮꓽ ꓘꓶꓸ ꓠꓲꓹ ꓒꓴˍ ꓡꓳ ꓐꓯˍ ꓥ꓿ ꓞꓳ ꓔꓱꓹ ꓠꓬ ꓪꓴ-ꓢ ꓒꓬꓱꓽ ꓔꓯ ꓟꓳꓻ ꓪ ꓥꓳ ꓕꓱ ꓡꓱ ꓐꓯˍ꓿ ꓪꓴ-ꓢ ꓐꓯ ꓘꓶꓽ ꓠꓬ ꓔꓱꓹˍ ꓟ ꓥ ꓡꓳ꓿ ꓢꓲ ꓒꓽ ꓬꓰ-ꓢꓴ ꓥ ꓟꓲ ꓔꓱꓹˍ ꓟ ꓢꓲ ꓒꓽ ꓥꓳ꓿ ꓬꓳ-ꓦ ꓕꓳ ꓶ 14 ꓕꓱ 6 ꓝꓲ ꓗꓪ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓕꓱ ꓡꓱ ꓐꓯˍ ꓥ꓿ ꓖꓳ ꓡꓱ ꓠꓬꓲ ꓪꓴ-ꓢ ꓕꓲ ꓒꓳꓹ ꓗꓪ ꓡꓻˍ ꓟ ꓮꓽ ꓙꓵ ꓠꓬ ꓔꓱꓹˍ ꓟ ꓡꓰ ꓥ ꓐꓷˍ꓿ ꓖꓳ ꓡꓱ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓔꓱꓹˍ ꓟ ꓟꓲꓽ ꓬꓰ ꓢꓲ ꓔꓯˍ ꓟꓲ ꓪꓴ-ꓢ ꓗꓹ ꓛꓲˍ ꓡꓳ꓾ ꓪꓴ-ꓢ ꓧꓶꓽˍ ꓡꓳ ꓐꓯˍ꓿ ꓖꓳ ꓡꓱˍ ꓟꓲ ꓞꓳ ꓤ ꓥ ꓕ ꓑꓳꓸ ꓠꓬ ꓗꓹ ꓛꓲˍ ꓟ ꓟꓲꓽ ꓡꓰ ꓬꓰ ꓟꓽ ꓐ ꓡ ꓐꓷˍ꓿ ꓥꓶˍ ꓟ ꓪꓴ-ꓢ ꓠꓲꓹ ꓟꓽ ꓒꓴˍ ꓟ ꓟꓲꓽ ꓥ ꓟꓲ ꓠꓬꓲꓸ ꓟꓲ ꓟꓲ ꓠꓯ ꓗꓪ ꓕꓱ ꓡꓱ ꓬꓰ ꓔꓬ ꓢꓴˍ ꓟꓲ ꓐꓯ ꓖꓴ ꓟꓽ ꓓ ꓥ꓿ ꓖꓳ ꓡꓱˍ ꓟꓲ ꓟꓽ ꓔꓱꓹˍ ꓟ ꓬꓰ ꓢꓴ ꓮꓽ ꓙꓵ ꓠꓬ ꓮ ꓡꓲ ꓥ ꓟꓲ ꓠꓬꓲꓽ ꓧꓪꓹ ꓕꓲ ꓧꓪꓹ ꓫꓵꓻ ꓢꓲ ꓮꓸ ꓔꓳꓸ ꓛꓬꓼ ꓟꓵꓽ ꓗꓪ ꓓꓵꓽ ꓙꓰˍ ꓥꓳ ꓐꓰ ꓟꓳꓸ ꓖꓶ ꓓꓴ ꓕꓳ ꓶ 21 ꓕꓱ 8 ꓝꓲꓸ ꓗꓪˍ ꓟꓲ ꓕꓱ ꓡꓱ ꓐꓳ ꓔ꓿ ꓬꓲꓼ ꓤ ꓠꓬꓲ ꓤ ꓐꓴ ꓪꓴ-ꓢ ꓗꓴꓷꓼ ꓗꓪ ꓛꓲ ꓠꓹ ꓟ ꓐꓱ ꓶ ꓠꓬ ꓔꓱꓹˍ ꓟ ꓡ ꓞꓳ ꓡꓰ ꓛꓲ ꓓ ꓥ꓾ ꓙꓲ ꓫꓬꓻˍ ꓟ ꓡ ꓞꓳ ꓡꓰ ꓛꓲ ꓓ ꓥ꓿ ꓮ ꓟꓶ ꓠꓬꓲꓸ ꓟꓲ ꓟꓲ ꓠꓯ ꓗꓪ ꓣꓳ ꓢꓯꓸ ꓔꓬ ꓕꓯ ꓘꓶꓽ ꓕꓴ ꓟꓶ ꓘꓶꓽ ꓕꓴ ꓘꓶꓽ ꓕꓴ ꓞꓹ ꓟ ꓮꓽ ꓘꓶꓸ ꓬꓰˍ ꓟꓶ ꓮ ꓔꓯ ꓕꓲ ꓫꓵꓽ ꓗꓷ ꓮ ꓞꓳ ꓪꓴꓽ ꓟꓲꓽ ꓑꓶꓸ ꓕꓲ ꓟ ꓔꓯ ꓬꓰ ꓙ ꓡꓯ꓿ ꓟꓽ ꓛꓲ ꓟꓽ ꓛꓲ ꓟꓽ ꓛꓲ ꓐꓯ ꓗꓷ ꓮꓽ ꓞꓹ ꓬꓰ ꓮꓽ ꓤ ꓣꓳ ꓔꓯ ꓠꓬ ꓬꓲ ꓕꓲ ꓬꓰ ꓙ ꓡꓳ ꓫꓵꓽ꓿ ꓟꓲ ꓠꓯ ꓪ ꓘꓶꓽ ꓕꓴ ꓤ ꓟ ꓮꓽ ꓘꓶꓸ ꓗꓹ ꓛꓲ꓿ ꓮꓽ ꓟꓲ ꓫꓵꓻ ꓟꓲ ꓣꓳ ꓚꓳ ꓒꓯꓹ ꓤ ꓖꓴ ꓡꓯ ꓐꓲ ꓣꓳ ꓠꓴꓽ ꓠꓲ ꓕꓲ ꓟ ꓬꓰ ꓓ ꓟ ꓮꓽ ꓘꓶꓸ ꓗꓹ ꓛꓲ꓿ ꓠꓴ ꓖꓶ ꓮ ꓔꓯ ꓪꓴꓽ ꓡ ꓠꓲꓹ ꓫꓵˍ ꓠꓬ ꓕꓲ ꓡꓲ ꓕꓲ ꓡꓲ ꓟ ꓔꓯ ꓔꓯꓹ ꓡꓰ ꓟ ꓐꓯ ꓓ꓿ ꓮ ꓟꓬ ꓠꓱˍ ꓐꓯ ꓓ ꓕꓲ ꓡꓲ ꓛꓲˍ ꓣꓱꓽ ꓬꓰ ꓠꓯ ꓕꓱ ꓥꓪ ꓡꓰ ꓑ ꓫꓵꓽ ꓔꓯ 20 ꓘꓳꓼ ꓣꓱꓽ ꓙꓰ ꓡ ꓓ ꓠ ꓕꓱ ꓦꓰꓼ ꓟ ꓟ ꓒꓴꓽ ꓒꓴꓽ ꓗꓷ ꓡꓳ ꓡꓯ꓿ ꓕꓲ ꓡꓲ ꓬꓲ ꓓꓳ ꓫꓵꓽ ꓔꓯ ꓟ ꓟꓳˍ ꓮ ꓡꓲ ꓐꓯ ꓠꓬꓲ ꓟꓲ ꓠꓯ ꓗꓪ ꓘꓶꓽ ꓕꓴ ꓟ ꓟꓬꓽ ꓡꓰ ꓟ ꓑꓶꓸ ꓓꓴ ꓬꓲ ꓙꓲꓽ ꓙꓳˍ ꓗꓪ ꓬꓰ ꓟꓽ ꓗꓪ ꓔꓱꓹˍ ꓟ ꓔꓯ ꓐꓯ ꓟꓴ ꓟꓽ ꓫꓬꓹ ꓖꓶ ꓟꓶ ꓥ꓿ ꓙꓲꓻ ꓙꓲꓽ ꓟꓽ ꓙꓳ ꓗꓷ ꓙꓲꓻ ꓡꓳꓹ ꓬꓲ ꓝꓲ꓾ ꓗꓳꓸ ꓙꓲꓽ ꓟꓽ ꓙꓳ ꓐꓯ ꓗꓷ ꓗꓳꓸ ꓬꓲ ꓝꓲ꓿ ꓮ ꓡꓲ ꓐꓯ ꓠꓬ ꓮꓽ ꓢꓳꓸ ꓮ ꓡꓲ ꓒꓴ ꓟ ꓜꓽ ꓔ ꓟ ꓓꓴ ꓟꓬ ꓢꓶꓽ ꓕꓲ ꓐꓽ ꓠꓯ ꓞꓲꓹ ꓬꓲ ꓢꓲ ꓟꓲꓽ ꓔ ꓟ ꓑꓶꓸ ꓓꓴ ꓕꓱ ꓡꓱ ꓟꓲ ꓠꓯ ꓗꓪ ꓕꓱ ꓡꓱ ꓗꓹ ꓥ꓿ ꓟꓲ ꓠꓯ ꓗꓪ ꓠꓬ ꓘꓶꓽ ꓕꓴ ꓕꓱ ꓟ ꓠꓬ ꓮ ꓡꓲ ꓫꓵꓽ ꓟꓵꓽ ꓗꓪˍ ꓟꓲ ꓙꓳ꓿ ꓟꓲ ꓠꓯ ꓗꓪ ꓘꓶꓽ ꓕꓴ ꓟꓽ ꓜꓳ ꓫꓵꓽ ꓠꓬ ꓬꓳ-ꓣꓳ ꓟꓵꓽ ꓗꓪ ꓕꓲ ꓖꓼ ꓕꓲ ꓑ ꓙꓽ ꓥ꓿ ꓮ ꓘꓶꓸ ꓠꓲꓹ ꓥ ꓐꓯˍ ꓟꓽ ꓙꓳ ꓠꓽ ꓟꓽ ꓐꓯˍ ꓟꓲ ꓠꓯ ꓗꓪ ꓠꓲꓹ ꓓꓰ ꓡ ꓟ ꓗꓴꓷꓼ ꓠꓬ ꓬꓳ-ꓣꓳ ꓟꓵꓽ ꓗꓪ ꓕꓲ ꓗꓴꓷꓼ ꓥ ꓕꓱ ꓡꓱ ꓐꓯˍ꓿ ꓖꓳ ꓡꓱ ꓥ ꓟꓲ ꓕꓽ ꓟꓲ ꓠꓲ ꓝꓲ ꓪꓴ-ꓢ ꓗꓴꓷꓼ ꓗꓪ ꓙꓰ ꓠꓹ ꓟ ꓠꓬ ꓘꓶꓽ ꓕꓴ ꓠꓲꓹ ꓬꓰ ꓟꓽ ꓠ꓿ ꓑꓯꓸ ꓑꓯꓸ ꓕꓱ ꓟ ꓠꓲ ꓪꓴ-ꓢ ꓥ ꓖꓶ ꓟꓴꓽ ꓗꓪ ꓙꓰ ꓠꓲ ꓕꓱ ꓥꓪ ꓠꓲ ꓫꓵꓻ ꓕꓲ ꓘꓴꓸ ꓠꓴ ꓔꓯ ꓡꓯꓼ ꓙꓱ ꓠꓲ ꓟꓽ ꓓ꓿ ꓟꓴꓽ ꓗꓪ ꓗꓴꓷꓼ ꓗꓪ ꓠꓬ ꓘꓶꓽ ꓕꓴ ꓜꓽ ꓢꓲ ꓠꓲ ꓟꓴꓽ ꓗꓪ ꓗꓴꓷꓼ ꓛꓲ ꓟꓽ ꓓ꓿ ꓔꓱꓹˍ ꓟ ꓡ ꓞꓳ ꓙꓲ ꓫꓬꓹ ꓟ ꓡ ꓞꓳ ꓓꓰ ꓟꓴꓽ ꓗꓪ ꓗꓴꓷꓼ ꓗꓪ ꓛꓲ ꓢꓲ ꓪꓴ-ꓢ ꓔꓯ ꓢꓲ ꓒꓽ ꓔꓯ ꓟꓳꓻ ꓪ ꓥꓳ ꓐꓰ ꓕꓱ ꓡꓱ ꓐꓯ ꓔ ꓡꓳ꓿ ꓖꓳ ꓡꓱ ꓠꓬꓲ ꓔꓱꓹ ꓜꓳꓽ ꓢꓴˍ ꓡꓰ ꓪꓴ-ꓢ ꓗꓴꓷꓼ ꓗꓪ ꓛꓲ ꓬꓰ ꓐꓷˍ꓿ ꓮꓽ ꓠꓱ ꓗꓪ ꓔꓱꓹ ꓜꓳꓽ ꓢꓴ ꓬꓲꓼ ꓠꓽ ꓠꓬ ꓪꓴ-ꓢ ꓗꓴꓷꓼ ꓗꓪ ꓓꓵꓽ ꓙꓰꓳ꓿ ꓮꓽ ꓠꓱ ꓗꓪ ꓔꓱꓹ ꓜꓳꓽˍ ꓟ ꓪꓴ-ꓢ ꓬꓲ ꓟꓷꓽ ꓠꓷꓹ ꓝꓸ ꓢꓴ ꓬꓲ-ꓡꓲ-ꓬ ꓥ ꓟꓲ ꓪꓴ-ꓢ ꓗꓴꓷꓼ ꓗꓪ ꓛꓲ ꓬꓰˍ ꓡꓳ꓿ ꓮꓽ ꓠꓱ ꓗꓪ ꓔꓱꓹˍ ꓟ ꓟꓸ ꓟꓲ ꓟꓸ ꓢꓴ ꓟꓲ ꓠꓯ ꓡ ꓞꓳ ꓔꓯ ꓚꓬꓴ ꓙ ꓢꓴ ꓢꓲ ꓒꓽ ꓬꓰ-ꓢꓴ ꓙꓲ-ꓢꓴ ꓥ ꓟꓲ ꓐꓹ ꓐ ꓡꓯꓼ ꓙ ꓗꓪ ꓠꓬꓲ ꓠꓹ ꓡꓰˍ ꓟ ꓥꓳ꓿ ꓥꓳꓽ ꓙꓲ ꓕꓳ ꓶ 15 ꓕꓱ 80 ꓗꓪ ꓡꓳꓸ ꓠꓬꓲ ꓡꓯ꓿ ꓥꓳꓽ ꓙꓲ ꓕꓳ ꓶ 15 ꓕꓱ 80꓾ ꓞꓳ ꓥꓶ ꓐꓴ ꓢꓰꓼ ꓔꓲ ꓓꓴ ꓔꓯ ꓬꓲ ꓧꓪꓽ ꓠꓲꓹ ꓒꓳꓹˍ ꓡꓳ꓿ ꓔꓱꓹ ꓜꓳꓽ ꓢꓴ ꓪꓽ ꓘꓴˍ ꓟ ꓠꓽ ꓬꓲ ꓗꓹ ꓛꓲ ꓓꓴ ꓥꓳ꓿ ꓔꓱ ꓗꓪ ꓖꓶ ꓣꓳ ꓔꓯ ꓮ ꓟꓬ ꓟꓽ ꓞꓲ ꓗꓹ ꓛꓲ ꓓꓴ ꓐꓯ ꓡ ꓔꓱ ꓗꓪ ꓟꓶꓽ ꓣꓳ ꓫꓵꓽ ꓕꓲ ꓜꓴ ꓙꓳˍ ꓐꓷ ꓙꓳ꓿ ꓞꓳ ꓥꓶ ꓐꓴ ꓢꓰꓼ ꓔꓲ ꓓꓴ ꓔꓯ ꓪꓴ-ꓢ ꓟꓽ ꓠꓴ ꓙꓳ꓿ ꓘꓶꓽ ꓕꓴ ꓒꓵꓽ꓾ ꓖꓳ ꓪꓴꓽ ꓒꓵꓽ꓾ ꓖꓳ ꓪꓴꓽ ꓟ ꓒꓵꓽ꓾ ꓖꓳ ꓪꓴꓽ ꓒ ꓒꓵꓽ꓾ ꓖꓳ ꓖꓳ ꓧꓶꓸ ꓧꓶꓸ ꓪ ꓟꓲ ꓪ ꓟ ꓟꓶ ꓥ꓾ ꓖꓽ ꓟꓽ ꓔꓱꓹ ꓔꓱꓹ ꓖꓳ ꓪ ꓟ ꓕꓱ ꓡꓱ ꓫꓵꓽ ꓒꓵꓽ ꓤ ꓫꓵꓻ ꓤ ꓑꓶꓸ ꓓꓴ ꓪꓴ-ꓢ ꓔꓲ ꓡ ꓪꓴ-ꓢ ꓠꓯ ꓟꓽ ꓠꓵ ꓐꓯˍ ꓟ ꓫꓱ ꓫꓱ ꓪꓴ-ꓢ ꓠꓬꓲ ꓠꓲꓹ ꓒꓳꓹˍ ꓡꓳ ꓐꓯˍ꓿ ꓖꓳ ꓡꓱ ꓥ ꓟꓲ ꓔꓱꓹ ꓜꓳꓽ ꓢꓴ ꓪꓽ ꓘꓴˍ ꓟ ꓠꓽ ꓬꓲ ꓗꓹ ꓛꓲ ꓓꓴ ꓥꓳ꓿ ꓬꓲꓼ ꓤ ꓠꓬꓲ ꓤ ꓐꓴ ꓪꓴ-ꓢ ꓤ ꓠꓱ ꓕꓲ ꓘꓶꓸ ꓛꓲ ꓠꓲꓹ ꓟ ꓠꓹ ꓟ ꓥ꓿ ꓔꓱꓹ ꓜꓳꓽ ꓢꓴ ꓪꓽ ꓘꓴ ꓘꓶꓽ ꓪꓴ-ꓢꓺꓳ ꓪꓴ-ꓢꓺꓳ ꓐꓯˍ ꓟ ꓐꓯ ꓘꓶꓽ ꓕꓱ ꓟ ꓔꓯ ꓠꓽ ꓪꓴ-ꓢ ꓠꓽ ꓮꓸ ꓟꓬꓸ ꓟꓽ ꓞꓲ ꓗꓹ ꓛꓲ ꓥ꓾ ꓪꓴ-ꓢ ꓟꓬ ꓟꓽ ꓞꓲ ꓠꓲꓹ ꓒꓴˍ ꓥ ꓕꓱ ꓡꓱ ꓐꓯˍ꓿ ꓖꓳ ꓡꓱ ꓠꓬꓲ ꓣꓳ ꓠꓬ ꓮ ꓡꓲ ꓕꓲ ꓫꓵꓽ ꓪꓰ ꓥ ꓟꓲ ꓣꓳ ꓮꓽ ꓘꓶꓸ ꓧꓪꓸ ꓛꓲ ꓠ ꓗꓹ꓿ ꓪꓴ-ꓢ ꓟꓬꓱꓽ ꓬꓰˍ ꓟ ꓗꓪˍ ꓟꓲ ꓣꓳ ꓠꓬ ꓔꓱꓹ ꓔꓱꓹꓼ ꓬꓰ ꓠ ꓗꓹ ꓟ ꓙꓳˍ꓿ ꓐꓯ ꓟꓽ ꓗꓴꓸ ꓕꓲ ꓖ ꓕꓲ ꓖ ꓠꓬ ꓖꓳ ꓗꓪ ꓓꓰꓽ ꓢꓲ ꓠꓲ 10 ꓒꓯꓼ ꓓꓰꓽ ꓢꓲ ꓥꓪꓽ ꓒꓯꓼ ꓛꓲ ꓟ ꓬꓲ ꓡ ꓔꓳꓹ ꓛꓲ ꓔꓱꓹ ꓗꓷ ꓕꓱ ꓡꓱ ꓠꓬ ꓣꓳ ꓬꓰ ꓓꓴ ꓟꓽ ꓥ꓿ ꓪꓴ-ꓢ ꓟꓲꓽ ꓐꓯ ꓟ ꓠꓬ ꓮꓸ ꓫꓵ ꓗꓪ ꓟꓲ ꓔꓱꓹ ꓔꓱꓹ ꓬꓰ ꓠ ꓗꓹ꓿ ꓠꓬꓲꓸ ꓟꓲ ꓦꓬꓼ ꓠꓬꓲ ꓗꓪ ꓕꓲ ꓖ ꓕꓲ ꓣꓳ ꓠꓬ ꓕꓱ ꓡꓱ ꓫꓵꓽ ꓙꓳˍ꓿ ꓖꓪ ꓓꓰꓽ ꓠꓬꓲ ꓓꓰꓽ ꓓꓰꓽ ꓒꓵꓽ ꓡꓳ ꓟ ꓐꓯ ꓔꓯ ꓠꓴ ꓖꓳ ꓗꓪ ꓔꓯ ꓮꓽ ꓖꓶ ꓩꓴ ꓟꓬꓽ ꓠꓴ ꓟ ꓠꓯꓹ ꓛꓲ ꓔꓱꓹ ꓗꓷ ꓟꓬꓽ ꓠꓴ ꓟ ꓠꓯꓹ ꓙꓳˍ ꓬꓲ ꓒꓴ ꓞꓳ ꓦꓲ ꓗꓪ ꓗꓷ ꓕꓱ ꓡꓱ ꓠꓬ ꓣꓳ ꓬꓰ ꓓꓴ ꓟꓽ ꓥ꓿ ꓣꓳ ꓠꓬ ꓪꓴ-ꓢ ꓟꓲꓽ ꓬꓰˍ ꓟꓲ ꓙꓲˍ ꓥꓳ꓾ ꓙꓲˍ ꓟ ꓟꓲꓽ ꓢꓯꓼ ꓕꓵˍ ꓟꓲ ꓙꓲˍ ꓥꓳ꓿ ꓖꓳ ꓡꓱˍ ꓟꓲ ꓮꓸ ꓫꓵ ꓗꓪˍ ꓟꓲ ꓣꓳ ꓠꓬ ꓔꓱꓹˍ ꓟ ꓕꓲ ꓟ ꓮꓽ ꓘꓶꓸ ꓢꓳ ꓠ ꓓ ꓥ꓿ ꓬꓲꓼ ꓤ ꓠꓬꓲ ꓤ ꓐꓴ ꓖꓶˍ ꓟ ꓢꓳ ꓠ ꓗꓹ ꓟ ꓡꓰ ꓐꓰ ꓔꓱꓹˍ ꓟ ꓥ ꓟꓲ ꓮꓽ ꓘꓶꓸ ꓢꓳ ꓠ ꓗꓹ ꓫꓵꓽ ꓕꓱ ꓡꓱ ꓙꓳˍ ꓥ꓿ ꓖꓳ ꓟ ꓑꓶꓸ ꓓꓴ ꓪꓴ-ꓢ ꓟꓲꓽ ꓬꓰˍ ꓟꓲ ꓙꓲˍ ꓟ ꓟꓲꓽ ꓬꓰˍ ꓟꓲ ꓣꓳ ꓠꓬ ꓠꓬꓲꓽ ꓒꓳꓹ ꓠꓬꓲ ꓫꓵꓽ ꓔꓯ ꓗꓪ ꓠꓴꓽ ꓞꓲ ꓗꓷ ꓔꓯ ꓗꓪ ꓬꓲ ꓐꓽ ꓢꓴ ꓔꓯ ꓬꓰ ꓙ ꓟ ꓥꓪꓽ ꓒꓯꓼ ꓠꓬ ꓣꓳ ꓬꓰ ꓓꓴ ꓟꓽ ꓥ꓿ ꓮ ꓡꓲ ꓐꓯ ꓠꓬ ꓟꓲ ꓠꓯ ꓡ ꓞꓳ ꓟꓽ ꓢꓷꓸˍ ꓟꓲ ꓪꓴ-ꓢ ꓢꓷꓸˍ ꓟ ꓥꓳ꓿ ꓕꓲ ꓖ ꓕꓲ ꓧꓪꓹ ꓣꓳ ꓠꓬ ꓣꓳ ꓛꓳꓽ ꓒꓯꓹ ꓐꓴ ꓐꓰ ꓶꓻ ꓡꓯꓼ ꓬꓰ ꓠ ꓗꓷ ꓡꓰ ꓥ ꓠꓬ ꓢꓷꓸ ꓢꓶꓽ ꓡꓳ ꓢꓶꓽ ꓤ ꓑꓯꓹ ꓡꓯꓽ ꓘꓳ ꓠ ꓗꓷ ꓡꓰ ꓕꓯ ꓮ ꓡꓲ ꓬꓰ ꓬꓲ ꓛꓳꓽ ꓒꓯꓹ ꓟꓽ ꓛꓵ ꓡ ꓕꓯ ꓡꓰ ꓮꓽ ꓢꓳ ꓡꓰ ꓪꓴꓽ ꓗꓷ ꓢꓲ ꓠꓲ ꓛꓳꓽ ꓒꓯꓹ ꓥ ꓠꓲ ꓪꓴꓽ ꓗꓷ ꓟ ꓒꓴ ꓟ ꓗꓪ ꓠꓯ ꓕꓲ ꓐꓱ ꓛꓳ ꓦ ꓥꓳ꓿ ꓕꓱ ꓡꓱ ꓫꓵꓽ ꓠꓽ ꓠꓲꓹ ꓟ ꓔꓱꓹ ꓫꓵꓽ ꓡ ꓞꓳ ꓟꓽ ꓥ꓿ ꓕꓲ ꓠꓲꓹ ꓕꓲ ꓪꓺꓼ ꓐꓹ ꓡꓯꓽ ꓘꓳ ꓝꓲ ꓠꓲ 2000 ꓪ ꓡꓰ 2000 ꓟꓽ ꓥ꓾ 5000 ꓪ ꓐꓰ ꓡꓰ 5000 ꓕꓱ ꓡꓱ ꓠ ꓗꓹ꓿ ꓕꓱ ꓡꓱ ꓫꓵꓽ ꓠꓬꓲ ꓣꓳ ꓔꓯ ꓠꓲꓹ ꓟ ꓟꓽ ꓔꓱꓹ ꓕꓱ ꓡꓱ ꓐꓯ ꓠ ꓥ꓿ ꓗꓷ ꓡꓰ ꓣꓳ ꓔꓯ ꓛꓳꓽ ꓒꓯꓹ ꓡꓰ ꓟꓽ ꓬꓲꓼ ꓡ ꓥ꓿ ꓖꓳ ꓡꓱ ꓠꓬꓲ ꓔꓱꓹˍ ꓟ ꓕꓱ ꓟ ꓠꓬ ꓮ ꓡꓲ ꓕꓲ ꓒꓳꓹ ꓗꓪˍ ꓟꓲ ꓣꓱꓽ ꓬꓯꓼ ꓥꓳ꓿ ꓶꓻ ꓡꓯꓼ ꓬꓰ ꓗꓪ ꓥ ꓟꓲ ꓣꓳ ꓠꓬ ꓔꓱꓹˍ ꓟ ꓶꓻ ꓡꓯꓼ ꓬꓰ ꓠ ꓗꓹ꓾ ꓜꓳꓽˍ ꓟ ꓶꓻ ꓡꓯꓼ ꓬꓰ ꓠ ꓗꓹ꓿ ꓣꓳ ꓪꓴ-ꓢ ꓤ ꓠꓱ ꓐꓴ ꓥ ꓟꓲ ꓶꓻ ꓡꓯꓼ ꓬꓰ ꓠ ꓔ ꓥꓳ꓾ ꓙꓲˍ ꓟ ꓟꓲ ꓢꓯꓼ ꓕꓵꓼ ꓠ ꓔ ꓥꓳ꓿ ꓖꓳ ꓡꓱ ꓟꓲ ꓔꓱꓹˍ ꓟ ꓶꓻ ꓡꓯꓼ ꓬꓰˍ ꓟ ꓔꓯ ꓪꓴ-ꓢ ꓠꓲꓹ ꓒꓴˍ ꓥ꓿ ꓮ ꓡꓲ ꓐꓯ ꓠꓬꓲ ꓪꓴ-ꓢ ꓠꓬ ꓠꓲꓹ ꓟ ꓔꓯ ꓞꓰꓻ ꓢꓴ ꓥ ꓐꓰ ꓣꓳ ꓔꓯ ꓕꓱ ꓡꓱ ꓐꓯ ꓖꓶ ꓡ ꓡꓳ꓿ ꓖꓳ ꓡꓱ ꓠꓬꓲ ꓠꓬꓲꓸ ꓟꓲ ꓟꓶꓼ ꓘꓶꓽ ꓗꓪ ꓟꓸ ꓟꓲ ꓬꓲ ꓟꓳꓻ ꓡꓱ ꓤ ꓣꓳ ꓢ ꓘꓶꓽ ꓛꓲ ꓤ ꓢꓳ ꓗꓷ ꓪ꓿ ꓔꓱꓹ ꓜꓳꓽˍ ꓟ ꓡ ꓞꓳ ꓬꓲ ꓫꓱꓹ ꓠꓬ ꓪꓴ-ꓢ ꓔꓯ ꓫꓸ ꓟꓳ ꓗꓪ ꓟ ꓮ ꓡꓲꓳ ꓫꓵꓽ ꓦꓬꓼ ꓠꓬꓲ ꓔꓳꓹ ꓜꓳꓽˍ ꓟꓲ ꓪꓴ-ꓢ ꓔꓯ ꓫꓸ ꓟꓳ ꓗꓪ ꓟ ꓠꓲꓹ ꓟ ꓙꓳ ꓢꓴ ꓥ ꓐꓷ꓿ ꓠꓬꓲ ꓘꓶꓻ ꓕꓲ ꓘꓶ ꓔꓱꓹ ꓜꓳꓽˍ ꓟ ꓡ ꓞꓳ ꓠꓬ ꓫꓵꓽ ꓧꓪꓹ ꓓꓳꓽ ꓡꓰˍ ꓟꓲ ꓔꓴ ꓡ ꓡꓳ꓿ ꓪꓴ-ꓢ ꓔꓯ ꓧꓪꓸ ꓬꓲꓼ ꓡ ꓗꓴꓸ ꓡ ꓡꓳ ꓐꓯˍ ꓟ ꓥ ꓡꓳ꓿ ꓢ ꓘꓶꓻ ꓕꓲ ꓘꓶ ꓗꓪ ꓠꓬ ꓔꓱꓹ ꓜꓳꓽˍ ꓟ ꓡ ꓞꓳ ꓠꓽ ꓪꓴ-ꓢ ꓔꓯ ꓟꓳꓻ ꓪ ꓥꓳ ꓕꓱ ꓡꓱ ꓐꓯˍ ꓟ ꓑꓶꓸ ꓓꓴ ꓣꓳ ꓟꓲ ꓠꓯ ꓗꓪ ꓢꓴ ꓡꓰ ꓮ ꓡ ꓞꓳ ꓕꓱ ꓟ ꓔꓱꓹ ꓠꓬꓲ ꓜꓳꓽ ꓬꓲ ꓔꓯ ꓶꓻ ꓡꓯꓼ ꓬꓰ ꓟꓽ ꓙꓲ ꓐꓯ ꓖꓶ ꓠꓴ ꓦꓲ ꓟ ꓦꓲ ꓜꓳꓽ ꓡꓰꓳ ꓟꓽ ꓥ꓿ ꓕꓲ ꓗꓹ ꓕꓲ ꓣꓳ ꓫꓵ ꓕꓱ ꓡꓱ ꓙꓳˍ ꓠꓯ ꓮ ꓠ ꓖꓳ ꓣꓳ ꓟ ꓔꓯ ꓕꓽ ꓟꓸ ꓟ꓾ ꓖꓳ ꓣꓳ ꓟ ꓕꓽ ꓐꓯ ꓟ꓾ ꓬꓲ ꓔꓱꓹ ꓠꓬꓲ ꓜꓲ ꓠꓲ ꓡꓳ ꓡꓳ ꓬꓰ ꓡ ꓟ ꓮ ꓔꓯ ꓔꓯ ꓗꓷ ꓠ ꓔ ꓠꓯ ꓟꓽ ꓗꓶꓸ ꓔ ꓐꓯ ꓘꓶ ꓟ ꓟꓽ ꓐꓲꓽ ꓥꓳ ꓢꓯ꓿ ꓕꓱ ꓡꓱ ꓫꓵꓽ ꓟꓲ ꓠꓯ ꓗꓪ ꓮꓽ ꓘꓶꓸ ꓙꓳ ꓥ꓿ ꓬꓲꓼ ꓤ ꓠꓬꓲ ꓤ ꓐꓴ ꓗꓷ ꓟ ꓑꓶꓸ ꓓꓴ ꓣꓳ ꓠꓬ ꓮꓸ ꓫꓵ ꓗꓪ ꓟꓲ ꓔꓱꓹˍ ꓟ ꓬꓰ ꓠ ꓗꓹ꓿ ꓔꓱꓹˍ ꓟ ꓡ ꓞꓳ ꓠꓬ ꓪꓴ-ꓢ ꓔꓯ ꓟꓳꓻ ꓪ ꓥꓳ꓿ ꓖꓳ ꓡꓱ ꓠꓬꓲ ꓟꓴꓽ ꓗꓪ ꓗꓴꓷꓼ ꓠꓬ ꓔꓱꓹ ꓜꓳꓽˍ ꓟ ꓡ ꓞꓳ ꓔꓬ ꓖꓴ ꓥꓳ꓿ ꓔꓱꓹˍ ꓟ ꓢꓲ ꓒꓽ ꓔꓬ ꓖꓴ ꓗꓪ ꓔꓱꓹˍ ꓟ ꓬꓲ ꓤ ꓠꓱ ꓐꓴ ꓔꓬ ꓖꓴ ꓥ ꓡꓳ ꓐꓯ ꓢꓲ ꓠꓬꓲꓸ ꓟꓲ ꓕꓲ ꓖ ꓕꓲ ꓘꓶꓽ ꓢꓪ ꓟ ꓠꓬ ꓕꓲ ꓗꓪ ꓛꓲ ꓢꓴ ꓠꓽ ꓢꓲ ꓥꓳ꓿ ꓑ ꓙꓽ ꓢꓴ ꓮꓽ ꓙꓵ ꓔꓯ ꓪꓴ-ꓢ ꓢꓲ ꓡꓱˍ ꓟ ꓣꓱꓽ ꓛꓰ ꓕꓲ ꓡꓰ ꓑꓯꓹ ꓟꓶ ꓝꓲ ꓥ꓿ ꓪꓽ ꓘꓴˍ ꓥꓳ꓿ ꓟꓴꓽ ꓗꓪ ꓟꓲ ꓠꓯ ꓚꓵ ꓢꓴ ꓐꓹ ꓐꓽꓳ꓾ ꓠꓴ ꓔꓯ ꓫꓸ ꓟꓳ꓿ ꓠꓴ ꓐꓯ ꓘꓶꓽ ꓠꓬ ꓔꓱꓹˍ ꓟ ꓥ ꓡꓳ꓿ ꓠꓴ ꓤ ꓠꓱ ꓠꓱ ꓐꓴ ꓥ ꓟꓲ ꓔꓱꓹˍ ꓟ ꓟꓬꓱꓽ ꓬꓰ ꓠ ꓗꓹ ꓟ ꓟꓬꓹ ꓔꓱꓹ ꓗꓪ ꓐꓰ ꓕꓱ ꓡꓱ ꓐꓯ ꓖꓶ ꓡ ꓡꓳ꓿ ꓥꓪ ꓠꓴꓽ ꓮ ꓡꓲ ꓕꓱ ꓥ ꓟꓲ ꓟꓽ ꓐꓲ ꓟꓽ ꓬꓰ ꓐꓲ ꓡꓰ ꓢꓲ ꓒꓽꓳ꓾ ꓡꓯꓼ ꓫꓵ ꓬꓰ ꓐꓲ ꓡ ꓠꓹ ꓟ ꓢꓯꓼ ꓪꓽ ꓟꓲ ꓡꓳꓽ ꓖꓶ ꓡꓯ꓿ ꓪꓴ-ꓢ ꓠꓴ ꓟꓲꓽ ꓬꓰˍ ꓟꓲ ꓔꓱꓹ ꓔꓱꓹꓼ ꓐꓰ ꓬꓰ ꓐ ꓡ ꓝꓲ꓾ ꓶꓻ ꓡꓯꓼ ꓬꓰˍ ꓟꓲ ꓔꓱꓹ ꓔꓱꓹꓼ ꓬꓰ ꓐ ꓡ ꓝꓲ꓾ ꓚꓳ ꓒꓯꓹ ꓐꓰ ꓑꓯꓹ ꓡꓯꓽ ꓘꓳ ꓫꓬꓹ ꓫꓵꓽ ꓗꓪˍ ꓟꓲ ꓔꓱꓹ ꓔꓱꓹꓼ ꓬꓰ ꓐ ꓡ ꓝꓲ꓾ ꓥ ꓠꓬ ꓙꓲˍ ꓟ ꓟꓲ ꓢꓯꓼ ꓕꓵꓼ ꓚꓱꓹ ꓮꓽ ꓙꓵ ꓗꓪˍ ꓟꓲ ꓔꓱꓹ ꓔꓱꓹꓼ ꓬꓰ ꓐ ꓡ ꓝꓲ꓾ ꓔꓱꓹˍ ꓟ ꓡ ꓞꓳ ꓔꓯ ꓪꓴ-ꓢ ꓠꓱꓽˍ ꓡꓳ꓿ ꓔꓱꓹˍ ꓟ ꓡ ꓞꓳ ꓠꓽ ꓪꓴ-ꓢ ꓔꓯ ꓟꓳꓻ ꓥꓳ ꓐꓯˍ ꓟ ꓐꓯ ꓘꓶꓽ ꓕꓲ ꓟ ꓠꓬꓲ ꓥꓪ ꓠꓴꓽ ꓕꓲ ꓣꓳ ꓡꓰ ꓕꓲ ꓐꓬꓱꓼ ꓔ ꓙ ꓓꓴ ꓒꓬꓱꓼ ꓡ ꓝꓲ꓾ ꓠꓴ ꓔꓱꓹˍ ꓟ ꓠꓯꓸꓼ ꓗꓪ ꓪ ꓜꓲ ꓫꓱꓽ ꓕꓶꓻ ꓡꓰ ꓝꓲ ꓡꓯ꓿ ꓐꓯ ꓘꓶꓽ ꓞꓳ ꓗꓷˍ ꓟ ꓕꓽ ꓟꓲ ꓡꓰ ꓝꓲ꓾ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿